ꓒ ꓙꓵꓽ ꓢꓴ ꓕꓯꓽ ꓢꓲ ꓗꓪ ꓪꓴ-ꓢ ꓬꓲ-ꓢꓷ-ꓡꓰ ꓟ ꓮ ꓕꓯꓽ ꓟꓲ ꓙꓳ ꓔꓬ ꓝꓲ꓿ ꓠꓬꓲ ꓟꓲ ꓟꓳꓼ ꓡꓳ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓪꓴ-ꓢ ꓬꓰ ꓟꓸ ꓟꓲ ꓠꓬ ꓪꓴ-ꓢ ꓦ ꓓꓯꓹ ꓟ ꓗꓸ ꓚꓵ꓾ ꓪꓴ-ꓢ ꓦ ꓓꓯꓹ ꓡ ꓟꓽ ꓓꓯꓹ ꓡ ꓐꓯˍ ꓟ ꓗꓸ ꓚꓵ ꓔꓯ ꓙꓻ ꓡꓯꓽ ꓘꓳ ꓓꓴ ꓥꓳ꓿ ꓬꓲ-ꓩꓴ-ꓢꓳ 4 ꓕꓱ 30 ꓝꓲꓸ ꓗꓪ ꓡꓳꓸ ꓠꓬ ꓕꓯ ꓢꓲꓽ ꓫꓬ ꓟ ꓦ ꓠꓬ ꓫꓴꓹ ꓣꓴˍ ꓟ ꓦꓬꓼ ꓠꓬꓲ ꓗꓪ ꓛꓲ ꓣꓳꓽ ꓔꓯ ꓔꓳꓹ ꓠꓷꓼ ꓔ ꓢꓴ ꓥ ꓙꓳ꓿ ꓣꓳ ꓠꓱꓸ ꓐꓯꓼ ꓕꓲ ꓗꓴꓷꓼ ꓗꓪ ꓙꓰ ꓓꓴ ꓬꓰ ꓕꓯ ꓟꓽ ꓥ ꓠꓬ ꓧꓪꓽ ꓒꓴ ꓟꓵꓽ ꓗꓪ ꓟꓽ ꓥ ꓠꓬ ꓖꓸ ꓡ ꓟꓵꓽ ꓗꓪ ꓙꓰ ꓓꓴ ꓬꓰ ꓕꓯ ꓕꓱ ꓡꓱ ꓙꓰ ꓓꓰꓽ ꓖꓼ ꓟꓽ ꓔ꓿ ꓥ ꓠꓽ ꓬꓲ ꓐꓼ ꓙꓳˍ ꓥ꓾ ꓢꓰ ꓓꓰ ꓜꓰ ꓙꓳˍ ꓥ꓾ ꓟꓹ ꓐꓴ ꓓꓰ ꓙꓳˍ ꓥ ꓐꓯ ꓢꓲ ꓙꓰ ꓟꓽ ꓙꓵ꓿ ꓖꓳ ꓟ ꓕꓯꓽ ꓢꓲ ꓗꓪ ꓣꓳ ꓚꓲˍ ꓟ ꓠꓬ ꓙ ꓖꓴ ꓖꓰ ꓕꓳ ꓶ ꓒ-ꓢꓲ-ꓐꓳ ꓐꓯˍ ꓟ ꓕꓱ ꓟ ꓫꓬꓹ ꓠ ꓔ꓿ ꓬꓲ ꓑꓶ ꓤ ꓤ ꓟ ꓕꓱ ꓟ ꓫꓬꓹ ꓕꓽ ꓢꓲ ꓖꓰ ꓠꓹ ꓟ ꓬꓲ ꓟꓲꓽ ꓑꓶꓸ ꓟ ꓬꓲꓼ ꓙꓽ ꓣꓳ ꓦꓲ ꓗꓪ ꓙꓰ ꓢꓲ ꓠꓲ ꓙꓵꓽ ꓪ ꓙꓳ ꓢꓴ ꓡꓯꓼ ꓒꓯꓹ ꓗꓪ ꓒ-ꓢꓲ-ꓐꓳ ꓟ ꓫꓬꓹ ꓢꓲ ꓙꓵꓽ ꓪ ꓙꓳ ꓢꓴ ꓡꓰ ꓔꓳꓹ ꓠꓷꓼ ꓓꓴ ꓟ ꓔꓳꓹ ꓠꓷꓼ ꓦ ꓕꓽ ꓢꓲ ꓠꓲ ꓙꓱ ꓦꓲ ꓠꓽ ꓔꓶꓸ ꓙꓰ ꓢꓲ ꓠꓲ ꓙꓱ ꓦꓲ ꓡꓯꓹ ꓟꓽ ꓗꓪ ꓛꓲ ꓖꓳ ꓕꓽ ꓢꓲ ꓠꓲ ꓬꓲ ꓙꓵꓹ ꓛꓲ ꓡ ꓕꓽ ꓪꓲ-ꓤ ꓟ ꓛꓲ ꓡ ꓕꓽ ꓬꓲ ꓙꓵꓹ ꓟ ꓡ ꓓ ꓪ꓾ ꓮ ꓟꓶ ꓠꓽ ꓠꓲ ꓡ ꓓ ꓪ ꓐꓯˍ ꓟ ꓪꓲ-ꓤ ꓟ ꓖꓶ ꓡ ꓕꓽ ꓠꓽ ꓠꓲ ꓢ ꓢ ꓤ ꓙꓰ ꓕꓲ ꓗ ꓕꓱ ꓡꓱ ꓔ ꓓꓴ ꓟ ꓥꓳ ꓐꓯˍ ꓟ ꓔꓯ ꓚꓵ ꓦ ꓠꓽ ꓔ꓿ ꓟꓴꓽ ꓗꓪ ꓕꓯꓽ ꓢꓲ ꓗꓪ ꓙꓰ ꓠꓹ ꓟ ꓠꓬ ꓣꓳ ꓐꓱ ꓶ ꓒ-ꓢꓲ-ꓐꓳ ꓟ ꓠꓽ ꓠꓲ ꓢꓲꓽ ꓫꓬ ꓟ ꓦ ꓥ ꓙꓳ꓿ ꓮ ꓡꓲꓳ ꓐꓯ ꓠꓬ ꓬꓲ-ꓩꓴ-ꓢꓳ 4 ꓕꓱ 30 ꓝꓲꓸ ꓗꓪ ꓠꓴ ꓪꓽ ꓠꓯꓸꓼ ꓗꓪ ꓔꓬ ꓟ ꓪꓴ-ꓢ ꓦ ꓔꓯ ꓠꓲꓹ ꓟ ꓕꓽ ꓫꓸ ꓡꓰ ꓝꓲ꓿ ꓮ ꓡꓲꓳ ꓐꓯ ꓠꓬ ꓫꓴꓹ ꓣꓴˍ ꓟ ꓦꓬꓼ ꓠꓬꓲ ꓗꓪ ꓛꓲ ꓠꓴ ꓪꓽ ꓔꓯ ꓠꓷꓼ ꓔ ꓢꓴ ꓥ꓾ ꓔꓳꓹ ꓠꓷꓼ ꓔ ꓢꓴ ꓥ ꓐꓰ ꓕꓱ ꓡꓱ ꓐꓯ ꓡ ꓐꓴ꓿ ꓖꓳ ꓡꓱ ꓥ ꓟ ꓑꓶꓸ ꓓꓴ ꓢꓲꓽ ꓫꓬ ꓟ ꓦ ꓠꓴ ꓠꓯꓸꓼ ꓗꓪ ꓟꓽ ꓙꓳˍ ꓠꓬ ꓮ ꓟꓬ ꓦ ꓡꓱ ꓔꓬ ꓟꓲ ꓮ ꓔꓳꓸ ꓮ ꓡꓲ ꓥꓳ꓿ ꓮꓸ ꓫꓵ ꓙꓲ ꓖꓴ ꓟꓽ ꓙꓳ꓿ ꓠꓴ ꓮ ꓠꓬ ꓤ ꓘꓹ ꓔ ꓥ ꓟꓲ ꓖꓪ ꓙꓰ ꓪ ꓟꓽ ꓓ꓾ ꓗꓳꓸ ꓑꓳꓸ ꓓꓳ ꓖꓰ ꓟꓽ ꓓ꓿ ꓮ ꓡꓲ ꓔ ꓟ ꓡꓰ ꓐꓰ ꓥ ꓪ꓿ ꓠꓬꓲ ꓟꓲ ꓖꓳ ꓠꓬꓲ ꓪꓴ-ꓢ ꓬꓲ ꓦ ꓣꓳ ꓠꓯꓸꓼ ꓗꓪ ꓔꓬ ꓟ ꓠꓽ ꓮꓽ ꓘꓶꓸ ꓣꓳ ꓚꓲ ꓥ꓿ ꓕꓱ ꓟ ꓟꓽ ꓔꓬ ꓥꓳ ꓐꓯ ꓠꓬ ꓮ ꓠꓬ ꓦ ꓡꓱ ꓥ ꓟꓲ ꓟ-ꓕꓲ 7 ꓕꓱ 21 ꓝꓲꓸ ꓗꓪ ꓬꓲ ꓖꓪꓽ ꓡꓰ ꓥꓳ꓿ ꓢꓲ ꓒꓽ ꓮ ꓠꓬ ꓘꓴ ꓗꓴꓸ ꓡꓰ ꓟꓷꓽ ꓠꓷꓹ ꓮ ꓠꓬ ꓕꓱ ꓗꓴꓸ ꓡꓰ ꓬꓲ ꓖꓳꓽ ꓥ ꓐꓯˍ ꓟ ꓔꓯ ꓕꓽ ꓟꓲ ꓡꓰ ꓝꓲ꓿ ꓠꓬꓲ ꓟꓲ ꓪꓴ-ꓢ ꓦ ꓔꓬ ꓟ ꓗꓸ ꓚꓵ ꓔꓯ ꓟꓳꓸ ꓙ ꓡꓯꓽ ꓘꓳˍ ꓕꓯ ꓟꓴꓽ ꓖꓪ ꓕꓲ ꓕꓱ ꓠꓬꓲꓽ ꓝꓲꓸ ꓠꓯꓸꓼ ꓗꓪ ꓬꓲꓻ ꓧꓳꓽ ꓧꓪꓽ ꓙꓵꓽ ꓗ ꓔꓯ ꓟꓳꓼ ꓡꓳ ꓢ ꓘꓪ ꓓꓵꓽ ꓙꓽ ꓖꓪꓽ ꓠꓬꓲ ꓔꓬ ꓢꓴ ꓥꓳ ꓙꓳ꓿ ꓪꓴ-ꓢ ꓙꓵꓽ ꓗ ꓠꓬ ꓮꓸ ꓫꓵ ꓥ ꓡ꓿ ꓢꓲꓽ ꓫꓬ ꓕꓳ ꓶ ꓪꓴ-ꓢ ꓐꓯ ꓘꓶ ꓕꓱ ꓟ ꓥꓳ꓿ ꓪꓴ-ꓢ ꓐꓯ ꓘꓶ ꓔꓯ ꓟꓳꓼ ꓡꓳˍ ꓟꓲ ꓢ ꓘꓳˍ ꓟꓲ ꓙ ꓫꓱˍ ꓟꓲ ꓟꓬꓱꓽ ꓬꓰˍ ꓟꓲ ꓪꓴ-ꓢ ꓐꓯ ꓘꓶ ꓠꓯꓸꓼ ꓗꓪ ꓕꓱ ꓡꓱ ꓔꓬ ꓠ ꓔ꓿ ꓕꓱ ꓡꓱ ꓔꓬ ꓐꓯˍ ꓟ ꓠꓬ ꓪꓴ-ꓢ ꓐꓯ ꓘꓶ ꓗꓪ ꓟꓽ ꓪꓽˍ ꓟ ꓟꓽ ꓬꓰˍ ꓟ ꓔꓯ ꓐꓱ ꓫꓵꓽ ꓥꓳ꓿ ꓪꓴ-ꓢ ꓠꓲꓹ ꓡꓶꓽ ꓠꓯꓸꓼ ꓗꓪ ꓢꓯꓸ ꓔꓬ ꓟ ꓔꓯ ꓐꓯ ꓓꓴ ꓟ ꓥꓳ꓿ ꓥꓪ ꓢꓯꓸ ꓔꓬ ꓐ ꓡ ꓠꓹ ꓟ ꓠꓬ ꓬꓲꓻ ꓙꓬ ꓘꓴꓽ ꓗꓪ ꓥ ꓪ꓿ ꓬꓲꓻ ꓙꓬ ꓘꓴꓽ ꓗꓪ ꓟꓽ ꓥ ꓥꓳ ꓐꓯ ꓥꓪ ꓠꓬ ꓬꓲ ꓐꓽ ꓢꓲ ꓗꓪ ꓘꓶꓽ ꓛꓲ ꓓꓰ ꓗꓪ ꓑ ꓑꓲ ꓡ ꓠꓬ ꓠꓬ ꓒꓴ ꓠꓬ ꓒꓴ ꓫꓵꓻ ꓗ ꓟ ꓓꓰꓽ ꓥꓳ꓿ ꓠꓬꓲꓸ ꓟꓲ ꓪꓴ-ꓢ ꓤ ꓠꓱ ꓥ ꓟꓲ ꓟ-ꓕꓲ ꓡꓲ ꓕꓱ ꓡꓲ ꓝꓲꓸ ꓗꓪ ꓞꓳ ꓤ ꓢꓯꓸ ꓔꓬ ꓐ ꓡ ꓠꓹ ꓟ ꓠꓬ ꓑ ꓑꓸ ꓗꓪ ꓐꓬ ꓡꓰ ꓟꓽ ꓥ ꓙꓳ꓿ ꓪꓴ-ꓢ ꓐꓯ ꓘꓶ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ꓿ ꓖꓳ ꓡꓱ ꓥ ꓟ ꓑꓶꓸ ꓓꓴ ꓠꓬꓲꓸ ꓟꓲ ꓠꓴ ꓐꓰ ꓥꓪ ꓣꓳ ꓮꓽ ꓙꓵ ꓢꓴ ꓪꓴ-ꓢ ꓐꓯ ꓘꓶ ꓠꓯꓸꓼ ꓗꓪ ꓔꓬ ꓢꓲ ꓪꓴ-ꓢ ꓐꓯ ꓘꓶ ꓗꓪ ꓟꓽ ꓓ ꓐꓯˍ ꓟ ꓔꓯ ꓟꓽ ꓓ꓾ ꓬꓰ ꓓ ꓐꓯˍ ꓟ ꓔꓯ ꓬꓰ ꓓ꓾ ꓕꓱ ꓡꓱ ꓐꓰ ꓬꓲ ꓘꓴꓽ ꓠꓯꓸꓼ ꓗꓪ ꓠ ꓡꓳꓹ ꓒꓵꓽ ꓛꓳ ꓔꓬ ꓢꓴ ꓠꓬ ꓪꓴ-ꓢ ꓦ ꓔꓳꓹ ꓠꓷꓼ ꓦ ꓢꓴ ꓥ ꓪ꓿ ꓒ ꓢꓲ ꓐꓳ ꓟ ꓫꓬꓹ ꓦ ꓢꓴ ꓥꓳ꓿ ꓢꓲꓽ ꓫꓬ ꓟ ꓟꓴꓽ ꓗꓪ ꓦꓲ ꓗꓪ ꓙꓰ ꓠꓹ ꓟ ꓐꓱ ꓟ ꓕꓳ ꓶ ꓑꓶ ꓤ ꓟ ꓫꓬꓹ ꓦ ꓢꓲ ꓠꓲ ꓠꓬꓲ ꓙꓳ ꓘꓴ ꓡꓯ ꓡꓯ ꓪꓰ ꓤ ꓟ ꓛꓲ ꓡꓳ ꓟ ꓠꓴ ꓪꓰ ꓤ ꓟ ꓛꓲ ꓡꓳ ꓟ ꓐꓯ ꓡꓯ ꓟ ꓐꓯ ꓕꓯ ꓢ ꓢ ꓓꓯ ꓬꓲ ꓕꓲ ꓗ ꓒ ꓢꓲ ꓐꓳ ꓟ ꓠꓲ ꓙꓽ ꓖꓶ ꓦ ꓠ ꓔ ꓟ ꓥ ꓪ꓿ ꓥ ꓡꓳ꓿ ꓖꓳ ꓗꓪ ꓪꓴ-ꓢ ꓐꓯ ꓘꓶ ꓠꓯꓸꓼ ꓗꓪ ꓔꓬ ꓕꓯ ꓕꓲ ꓣꓳ ꓦ ꓢ ꓕꓱ ꓛꓳꓼ ꓝꓲꓸ ꓗꓪ ꓡꓳꓸ ꓠꓬ ꓕꓯ ꓬꓲ ꓠꓯꓸꓼ ꓗꓪ ꓔꓬ ꓢꓴ ꓠꓬ ꓝꓴꓲ ꓬꓰ ꓟꓽ ꓠ ꓝꓴꓲ ꓬꓰ ꓫꓸ ꓥ ꓙꓳ꓾ ꓝꓴꓲ ꓬꓰ ꓟꓽ ꓐ ꓡ ꓙꓳ꓿ ꓮ ꓡꓲ ꓔ ꓠꓲ ꓪꓴ-ꓢ ꓬꓲ ꓦ ꓠꓲ ꓠꓴ ꓕꓱ ꓟ ꓕꓽ ꓬꓰ꓾ ꓕꓱ ꓟ ꓕꓽ ꓬꓰ ꓐꓰ ꓠꓴ ꓔꓯ ꓓꓵꓽ ꓙ ꓛꓲ ꓡ ꓢ ꓬꓳ-ꓦ 14 ꓕꓱ 26 ꓝꓲꓸ ꓗꓪ ꓢꓲꓽ ꓫꓬ ꓟ ꓦ ꓡꓰ ꓪꓴ-ꓢ ꓐꓯ ꓘꓶ ꓔꓯ ꓟꓲ ꓩꓴ ꓡ ꓢꓲ ꓕꓱ ꓟ ꓬꓰ ꓟꓽ ꓓ ꓟ ꓮꓽ ꓟꓲ ꓫꓵꓸ ꓟꓲ ꓪꓴ-ꓢ ꓐꓯ ꓘꓶꓽ ꓗꓪ ꓐꓯ ꓔ ꓟ ꓣꓳ ꓠ ꓠꓹ ꓦ ꓟ ꓟꓸ ꓟꓲ ꓗꓪ ꓐꓯˍ ꓟ ꓔꓱꓹ ꓟ ꓟꓽ ꓪꓽ ꓡꓰˍ ꓐꓯˍ ꓟ ꓠꓴ ꓔꓯ ꓗꓸ ꓧꓪꓸ ꓛꓲ ꓡ ꓝꓲ ꓢꓴ ꓬꓲꓼ ꓠꓬꓲꓸ ꓖꓶ ꓢꓴ ꓢꓲꓽ ꓫꓬ ꓟ ꓥ꓿ ꓖꓳ ꓡꓱ ꓥ ꓟ ꓑꓶꓸ ꓓꓴ ꓪꓴ-ꓢ ꓐꓯ ꓘꓶꓽ ꓬꓲ ꓘꓴꓽ ꓠꓯꓸꓼ ꓗꓪ ꓢꓯꓸ ꓔꓬ ꓙꓳ ꓔꓬ ꓢꓴ ꓠꓬ ꓥ ꓥ ꓟꓲ ꓟꓴꓽ ꓗꓪ ꓦꓲ ꓗꓪ ꓛꓲ ꓠꓹ ꓟ ꓔꓳꓹ ꓠꓷꓼ ꓓꓴ ꓕꓱ ꓟ ꓠꓬ ꓠꓶꓽ ꓦ ꓖꓴ ꓗꓪ ꓪꓰ ꓙ ꓟ ꓕꓽ ꓛꓲ ꓡꓰ ꓛꓲ ꓡ ꓢ ꓢ ꓙꓰ ꓕꓲ ꓗ ꓥꓳ ꓓꓵꓽ ꓙ ꓦ ꓠ ꓔ ꓓꓴ ꓟ ꓥꓳ꓿ ꓪꓴ-ꓢ ꓦ ꓔꓬ ꓟ ꓗꓸ ꓚꓵ ꓠꓬꓲꓽ ꓟ ꓕꓲ ꓟ ꓠꓬ ꓮꓸ ꓫꓵ ꓥ ꓙꓲ ꓖꓴ ꓙꓳˍ ꓟ ꓥꓳꓽ ꓫꓸ ꓕꓱˍ ꓡꓳ꓿ ꓬꓲ-ꓩꓴ-ꓢꓳ 4 ꓕꓱ 29 ꓝꓲꓸ ꓠꓯꓸꓼ ꓗꓪ ꓠꓴ ꓪꓽ ꓟꓷꓽ ꓠꓷꓹ ꓗꓪ ꓐꓰ ꓟꓽ ꓙꓲˍ ꓟ ꓥꓳꓽ ꓟꓽ ꓫꓬꓻˍ ꓟ ꓥꓳꓽ ꓕꓽ ꓓꓳ ꓡ ꓝꓲ꓿ ꓑ ꓙꓽ ꓢꓴ ꓐꓱ ꓶ ꓪꓴꓽ ꓡ ꓟꓴ ꓡ ꓓꓴ ꓙꓲ ꓖꓴ ꓙꓳ ꓓꓴ ꓢꓯꓼ ꓙꓳ ꓡ ꓓꓴ ꓠꓲꓹ ꓟ ꓪꓴꓽ ꓡ ꓓꓴ ꓦ ꓗꓪ ꓪꓴꓽ ꓡ ꓓꓴ ꓙꓲ ꓖꓴ ꓙꓳˍ ꓟ ꓐꓯ ꓘꓶꓽ ꓡꓰ ꓫꓸ ꓕꓱ ꓙꓳ꓿ ꓠꓴ ꓟꓷꓽ ꓠꓷꓹ ꓗꓪ ꓐꓰ ꓓꓳ ꓡ ꓟ ꓕꓱ ꓟ ꓠꓴ ꓠꓲꓹ ꓕꓱ ꓕꓽ ꓢꓴ ꓠꓲꓹ ꓟ ꓗꓪ ꓪꓽ ꓘꓴ ꓠꓬꓲꓸ ꓩꓴ ꓡ ꓗꓪ ꓡꓰ ꓛꓲ ꓛꓲ ꓤ ꓗ ꓬꓰˍ ꓡ꓿ ꓳ ꓡꓱ ꓐꓯ ꓠꓬ ꓪꓴ-ꓢ ꓦ ꓠꓴ ꓠꓯꓸꓼ ꓗꓪ ꓓꓯꓹ ꓢꓲ ꓕꓱ ꓔꓬ ꓟ ꓟꓽ ꓥ꓿ ꓬꓲ ꓠꓲꓹ ꓟ ꓮꓽ ꓘꓶꓸ ꓛꓲ ꓔꓬ ꓥ ꓟꓲ ꓮꓽ ꓘꓶꓸ ꓠꓲꓹ ꓟ ꓫꓸ ꓔꓬ ꓥ ꓟꓲ ꓠꓴ ꓠꓲꓹ ꓕꓱ ꓕꓽ ꓬꓲ ꓠꓲꓹ ꓟ ꓟ ꓦ ꓖꓹ ꓤ ꓐꓯ ꓠꓲ ꓡꓱꓻ ꓡꓱꓻ ꓤ ꓐꓯ ꓠꓲ ꓠꓲꓹ ꓟ ꓢ ꓢ ꓤ ꓕꓱ ꓡꓱ ꓒꓬꓱꓼ ꓡ ꓟ ꓠꓬ ꓢꓲꓽ ꓫꓬ ꓟ ꓦ ꓔꓬ ꓟ ꓗꓸ ꓚꓵ ꓥ ꓪ꓿ ꓙꓲ ꓖꓴ ꓙꓳˍ ꓟ ꓥꓳ ꓫꓸ ꓕꓱˍ ꓟ ꓥꓳ꓿ ꓬꓲꓼ ꓤ ꓠꓬꓲ ꓤ ꓐꓴ ꓮꓽ ꓠꓱ ꓗꓪ ꓟ ꓝꓲ ꓓꓴ 15 ꓕꓱ 20 ꓝꓲꓸ ꓗꓪ ꓡꓳꓸ ꓠꓬ ꓕꓯ ꓦ ꓡꓱ ꓡ ꓟ ꓬꓲ ꓪꓴꓸ ꓔꓴ ꓡ ꓟ ꓦꓬꓼ ꓠꓬꓲ ꓗꓪ ꓬꓴ-ꓔ ꓡ ꓞꓳ ꓐꓴ ꓐꓯˍ ꓟ ꓠꓬ ꓟꓳ-ꓫꓲ ꓙꓵꓽ ꓗ ꓔꓯ ꓖꓶ ꓛꓳ ꓠ ꓔ ꓥ꓿ ꓖꓳ ꓕꓯ ꓢꓲ ꓢꓯꓼ ꓟꓬ ꓝꓸ ꓟꓶ ꓓ ꓥ ꓐꓯ ꓪ꓿ ꓕꓲ ꓐꓱ ꓡꓰ ꓝꓲ ꓓꓴ ꓐꓴ ꓡꓰ ꓟꓸ ꓟ ꓠꓬ ꓬꓰ-ꓢꓴ ꓙꓲ-ꓢꓴ ꓔꓯ ꓙꓲˍ ꓟ ꓗꓪ ꓐꓰ ꓡꓰ ꓢꓯꓼ ꓟꓬ ꓝꓸ ꓟꓶ ꓓ ꓡꓳ ꓟꓸ ꓔ ꓪ꓿ ꓕꓲ ꓐꓱ ꓕꓲ ꓫꓵꓽ ꓟꓸ ꓡ ꓕꓽ ꓙꓱ-ꓣꓴ-ꓢ-ꓡꓱ ꓗꓪ ꓖꓪ ꓙꓱ ꓜꓲꓼ ꓓꓴ ꓬꓰ ꓡ ꓪ꓿ ꓝꓲ ꓓꓴ 15 ꓕꓱ 20 ꓝꓲꓸ ꓗꓪ ꓠꓴ ꓡꓰ ꓕꓱ ꓡꓱ ꓕꓲ ꓫꓵꓽ ꓕꓲ ꓫꓵꓽ ꓕꓲ ꓫꓵꓽ ꓕꓱ ꓠꓬꓹ ꓔ ꓬꓲ ꓟꓶꓽ ꓗꓪ ꓬ-ꓗꓴ ꓔꓴ ꓡ ꓪ꓿ ꓬ-ꓗꓴ ꓔꓴ ꓡ ꓢꓲ ꓠꓲ ꓬꓲꓼ ꓤ ꓠꓬꓲ ꓤ ꓐꓴ ꓥꓪ ꓔꓯ ꓠ ꓠꓹ ꓐꓶꓽ ꓞꓳ ꓦ ꓡꓱ ꓡ ꓢꓴ ꓔꓯ ꓣꓳ ꓕꓽ ꓘꓶꓸ ꓡꓶ꓿ ꓖꓳ ꓡꓱ ꓠꓬꓲ ꓣꓳ ꓚꓲꓸ ꓠꓯꓹ ꓟ ꓠꓬ ꓟꓽ ꓢꓲꓽ ꓟꓽ ꓫꓬ ꓟꓽ ꓬꓰ ꓠꓹ ꓟ ꓠꓲꓽ ꓐꓬꓱꓽ ꓔꓯ ꓔꓲ ꓗꓸ ꓡꓳ ꓫꓵꓽ ꓧꓪ ꓟꓽ ꓜꓽ ꓠꓹ ꓟ꓾ ꓫꓵꓻ ꓟꓽ ꓜꓽ ꓠꓹ ꓟ꓾ ꓕꓱ ꓡꓱ ꓫꓵꓽ ꓣꓳ ꓠꓲ ꓘꓶꓽ ꓛꓲ ꓫꓵꓻˍ ꓟ ꓧꓪꓽ ꓟꓽ ꓜꓽ ꓠꓹ ꓟ ꓬꓲ ꓪꓽ ꓔꓯ ꯊꓳꓼ ꓪꓴꓽ ꓐꓳ ꓖꓶ ꓩꓴ ꓡꓯ ꓐꓰ ꓬ-ꓗꓴ ꓡꓰ ꓦꓲ ꓔꓴ ꓡ ꓢꓲ ꓫꓸ ꓕꓱ ꓩꓴ ꓡ ꓕꓯ ꓢꓲ ꓡꓲ ꓐꓰ ꓕꓲ ꓜꓲꓼ ꓓꓴ ꓡꓰ ꓬꓲꓼ ꓪꓯꓼ ꓤ ꓬꓲꓼ ꓪꓯꓼ ꓢꓴˍ ꓟ ꓮꓽ ꓙꓵ ꓠꓬ ꓠꓽ ꓡꓰꓳ꓿ ꓮꓸ ꓫꓵ ꓪꓴꓸ ꓠꓬ ꓥ ꓡ ꓪꓴ-ꓢ ꓐꓯ ꓪꓴꓻ ꓦ ꓓꓯꓹ ꓢꓲ ꓠꓲ ꓫꓸ ꓕꓱ ꓡ ꓕꓯ ꓢꓴˍ ꓟ ꓙꓴꓽˍ ꓟ ꓠꓴ ꓐꓯ ꓥꓪ ꓐꓯ ꓟ ꓟꓽ ꓧꓳꓹ ꓟꓽ ꓪꓽˍ ꓟ ꓮꓽ ꓙꓵ ꓠꓬ ꓢꓲ ꓡꓲ ꓐꓰ ꓗꓷ ꓡ ꓠ ꓫꓸ ꓕꓱ ꓐ ꓡ ꓟ ꓠꓬ ꓪꓴ-ꓢ ꓬꓲ ꓦ ꓣꓳ ꓠꓯꓸꓼ ꓗꓪ ꓓꓯꓹ ꓟ ꓑꓶꓸ ꓓꓴ ꓥ ꓪ ꓐꓰ ꓢꓷꓸ ꓪ ꓓꓻ ꓡꓳ꓿ ꓪꓴ-ꓢ ꓦ ꓟꓽ ꓓꓯꓹ ꓕꓯ ꓢꓲ ꓡꓲ ꓔ ꓟ ꓥ ꓟꓲ ꓢꓳ ꓡ ꓢꓲ ꓑꓶꓽ ꓡ ꓢꓲ ꓬꓲ ꓗꓪ ꓗꓪ ꓙꓰ ꓬꓲ ꓧꓹ ꓧꓹ ꓙꓰ ꓕꓱ ꓟ ꓠꓽ ꓠꓲ ꓪꓴ-ꓢ ꓦ ꓣꓳ ꓠꓯꓸꓼ ꓗꓪ ꓟꓽ ꓓꓯꓹ ꓟ ꓑꓶꓸ ꓓꓴ ꓪꓴ-ꓢ ꓠꓬ ꓢ ꓟ ꓥꓳ ꓐꓹ ꓐ ꓮ ꓐꓲ ꓢꓲꓽ ꓫꓬ ꓟ ꓦ ꓖꓳ ꓡꓱ ꓥ ꓟꓲ ꓕꓲ ꓟ ꓓꓰ ꓥꓳ꓿ ꓪꓴ-ꓢ ꓠꓬ ꓢꓲ ꓡꓲ ꓟ ꓥ ꓢꓳ ꓓꓴ ꓙꓳ ꓓꓴ ꓟꓽ ꓙ ꓙꓰ ꓢꓲ ꓡꓲ ꓗꓹ ꓕꓽ ꓠꓴ ꓔꓯ ꓡꓰ ꓥꓪ ꓒꓵꓽ ꓥꓪ ꓔꓯ ꓡꓰ ꓠꓴ ꓒꓵꓽ ꓢꓲ ꓠꓲ ꓕꓲ ꓠꓲꓹ ꓕꓲ ꓪꓺꓼ ꓠꓲꓹ ꓟ ꓗꓹ ꓛꓲ ꓛꓲ ꓠꓲꓹ ꓟ ꓑꓬꓱꓽ ꓑꓬꓱꓽ ꓠꓬꓲ ꓢꓲ ꓡꓲ ꓗꓹ ꓟ ꓠꓬ ꓪꓴ-ꓢ ꓦ ꓪꓴ-ꓢ ꓥ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓠꓴ ꓐꓰ ꓥꓪ ꓠꓯꓸꓼ ꓗꓪ ꓥ ꓟꓲ ꓣꓳ ꓟꓷꓽ ꓠꓷꓹ ꓗꓪ ꓐꓰ ꓕꓱ ꓓꓳ ꓡ ꓟ ꓛꓳꓽ ꓒꓯꓹ ꓠꓲꓹ ꓟ ꓫꓸ ꓥꓳꓽ ꓥ ꓡ꓾ ꓛꓳꓽ ꓒꓯꓹ ꓗꓹ ꓟꓽ ꓛꓵꓽ ꓥꓳꓽ ꓥ ꓡ꓾ ꓠꓲꓹ ꓟ ꓠꓻ ꓥꓳꓽ ꓥ ꓡ꓾ ꓕꓱ ꓡꓱ ꓫꓵꓽ ꓔ ꓥꓳꓽ ꓐꓯ ꓠꓬ ꓪꓴ-ꓢ ꓦ ꓟꓲꓽ ꓬꓰˍ ꓟ ꓟꓽ ꓥ꓿ ꓠꓴ ꓧꓪꓽ ꓠꓲꓹ ꓡꓶꓽ ꓗꓪ ꓐꓰ ꓠꓲꓹ ꓜꓳ ꓡꓯꓽ ꓧꓳ ꓚꓱꓹ ꓢꓯꓼ ꓡꓯꓼ ꓜꓳ ꓜꓯ ꓚꓱꓹ ꓕꓱ ꓡꓱ ꓓꓳ ꓡ ꓥꓳ ꓐꓯ ꓠꓬ ꓥꓪ ꓠꓯꓸꓼ ꓗꓪ ꓪꓴ-ꓢ ꓦ ꓟꓽ ꓐꓲ ꓜꓲꓻ ꓢꓲꓽ ꓐꓯˍ ꓟ ꓔꓯ ꓚꓵꓸ ꓔ ꓠ ꓗꓹ ꓡꓳ꓿ ꓖꓳ ꓡꓱ ꓠꓬꓲ ꓣꓳꓽ ꓠꓬ ꓡꓲ ꓥ ꓟꓲ ꓪꓴ-ꓢ ꓤ ꓠꓱ ꓐꓴ ꓠꓯ ꓣꓳꓽ ꓠꓲ ꓫꓸ ꓕꓱ ꓕꓯ ꓢꓳ ꓐꓱ ꓶ ꓙꓲ ꓖꓴ ꓙꓳ ꓠ꓾ ꓢꓳ ꓐꓱ ꓶ ꓪꓴꓽ ꓡ ꓠ꓾ ꓢꓳ ꓠꓲꓹ ꓟ ꓗꓹ ꓛꓲ ꓡꓰ ꓠ꓾ ꓕꓱ ꓡꓱ ꓕꓱ ꓪ ꓡꓰ ꓠꓹ ꓟ ꓕꓱ ꓟ ꓠꓬ ꓪꓴ-ꓢ ꓦ ꓔꓬ ꓟ ꓗꓹ ꓛꓲ ꓥꓳ꓿ ꓥ ꓪ ꓢ ꓟ ꓕꓲ ꓟ ꓦ ꓗꓪ ꓬꓲ ꓢꓶꓽ ꓓꓱꓼˍ ꓡꓳ꓿ ꓪꓴ-ꓢ ꓬꓲ ꓦ ꓣꓳꓽ ꓠꓯꓸꓼ ꓗꓪ ꓟꓲꓽ ꓬꓰˍ ꓠꓬ ꓦ ꓗꓪ ꓪꓴꓽ ꓡ꓿ ꓬꓳ-ꓦ 15 ꓕꓱ 2 ꓝꓲꓸ ꓗꓪ ꓥꓪ ꓠꓬ ꓛꓱꓼ ꓡꓱꓼ ꓚꓰ ꓥ ꓡꓳ꓿ ꓠꓴ ꓪꓽ ꓠꓽ ꓬꓲ ꓡꓯꓼ ꓗꓸ ꓥ ꓡꓳ꓿ ꓥꓪ ꓔꓯ ꓠꓳꓽ ꓞꓹ ꓢꓲ ꓬꓲ ꓢꓶꓽ ꓟꓽ ꓓꓱꓼˍ ꓟ ꓡꓯꓼ ꓗꓸ ꓔꓯ ꓠꓬ ꓑꓹ ꓫꓳꓽ ꓩꓴ ꓓꓴ ꓥꓳ꓿ ꓬꓲ ꓢꓶꓽ ꓓꓱꓼˍ ꓟ ꓡꓯꓼ ꓗꓸ ꓔꓯ ꓠꓬ ꓝꓰꓼ ꓔ ꓢꓲ ꓠꓲ ꓬꓲ ꓢꓶꓽ ꓟꓬꓽ ꓠꓬꓲ ꓓꓱꓼ ꓡ ꓠꓹ ꓟ ꓫꓬꓹ ꓔꓳ ꓖꓶˍ ꓥꓳ ꓙꓳ꓿ ꓦ ꓗꓪ ꓬꓲ ꓢꓶꓽ ꓮ ꓡꓲ ꓓꓱꓼ ꓕꓳ ꓟ ꓠꓬ ꓦ ꓗꓪ ꓓꓱꓼˍ ꓟ ꓕꓱ ꓟ ꓠꓽ ꓠꓲ ꓖ-ꓡ-ꓕꓲ-ꓬ ꓕꓳ ꓶ 5 ꓕꓱ 22 23 ꓝꓲꓸ ꓗꓪ ꓢꓲꓽ ꓫꓬ ꓟ ꓦ ꓗꓪ ꓐꓰ ꓓꓱꓼ ꓓꓳ ꓡ ꓟ ꓬꓲ ꓢꓶꓽ ꓠꓬ ꓠꓲꓹ ꓠꓵ ꓡꓯꓽ ꓘꓳˍ ꓟ ꓗꓹ ꓛꓲ ꓠꓲꓹ ꓪꓴ-ꓢ ꓠꓯꓸꓼ ꓗꓪ ꓗꓹ ꓛꓲˍ ꓟ ꓢꓲ ꓡꓲ ꓟ ꓠꓲꓹ ꓟ ꓠꓲꓹ ꓟ ꓙꓲˍ ꓟ ꓙꓽ ꓗꓳ ꓫꓱꓸ ꓤ ꓡꓯꓽ ꓘꓳˍ ꓟ ꓕꓱ ꓡꓱ ꓫꓵꓽ ꓙꓲˍ ꓟ ꓠꓲꓹ ꓟ ꓬꓲ ꓫꓱꓹ ꓠꓴ ꓠꓯꓸꓼ ꓗꓪ ꓙꓳˍ ꓕꓯ ꓮ ꓡꓲ ꓥ ꓟꓲ ꓢꓲꓽ ꓫꓬ ꓔꓳ ꓗꓪ ꓡꓳꓸ ꓠꓬ ꓕꓯ ꓣꓳ-ꓟ 12 ꓕꓱ 20 ꓝꓲꓸ ꓗꓪ ꓠꓴ ꓔꓯ ꓛꓴꓽ ꓙꓳ ꓢꓴ ꓦꓰꓼ ꓟꓶˍ ꓕꓯ ꓬꓲ ꓔꓯ ꓖꓶ ꓙ꓿ ꓛꓴꓽ ꓙꓳ ꓢꓴ ꓔꓯ ꓡꓰ ꓖꓶ ꓙ꓿ ꓟꓽ ꓛꓴꓽ ꓙꓳ ꓢꓴ ꓔꓯ ꓪ ꓜꓲ ꓫꓱꓸ ꓤ ꓙ ꓡꓯꓽ ꓘꓳ ꓐꓯˍ ꓟ ꓬꓲ ꓟꓸ ꓟꓲꓽ ꓥꓳ꓿ ꓕꓲ ꓣꓳ ꓛꓳꓽ ꓕꓲ ꓣꓳ ꓠꓲꓹ ꓟ ꓠꓻ ꓙ ꓡꓯꓽ ꓘꓳ ꓢꓲ ꓠꓲ ꓠꓵꓻ ꓠꓲꓹ ꓗꓪ ꓐꓰ ꓧꓳꓽ ꓙ ꓡꓯꓽ ꓘꓳ ꓕꓲ ꓠꓲꓹ ꓕꓲ ꓪꓺꓼ ꓒꓬꓱꓼ ꓡ ꓟ ꓧꓳꓹ ꓑ ꓡꓯꓽ ꓘꓳˍ ꓟ ꓔꓽ ꓔꓽ ꓧꓳꓽ ꓧꓳꓽ ꓬꓰˍ ꓟ ꓕꓳ ꓟ ꓪꓴ-ꓢ ꓦ ꓓꓯꓹ ꓟ ꓗꓸ ꓚꓵ ꓥꓳ꓿ ꓦ ꓗꓪ ꓪꓴꓽ ꓡ ꓐꓯˍ ꓟ ꓠꓬ ꓕꓱ ꓡꓱ ꓫꓵꓽ ꓥꓳ꓿ ꓦ ꓗꓪ ꓪꓴꓽ ꓡ ꓟ ꓠꓬ ꓪꓴ-ꓢ ꓐꓯ ꓘꓶꓽ ꓠ ꓠꓹ ꓟꓶ ꓡꓰ ꓕꓯ ꓣꓳ ꓪꓴꓸ ꓡꓰ ꓬꓰ ꓙꓰˍ ꓟ ꓥꓳ꓿ ꓠꓲꓹ ꓟ ꓩꓴ ꓢꓴ ꓠꓬ ꓠꓲꓹ ꓟ ꓠꓴꓽ ꓐꓯ ꓕꓯ ꓟꓸ ꓟꓲꓽ ꓟ ꓑ ꓙꓽ ꓡꓰ ꓕꓯ ꓠꓬꓲꓸ ꓟꓬ ꓚꓳꓸ ꓠꓬ ꓥꓪ ꓠꓲꓹ ꓟ ꓠꓴꓽ ꓐꓹ ꓐ ꓪꓴ-ꓢ ꓥꓪ ꓖꓶ ꓠꓲꓹ ꓟ ꓠꓴꓽ ꓥꓳ꓿ ꓠꓴ ꓥꓪ ꓔꓯ ꓬꓰ ꓙ ꓡꓯ꓿ ꓪꓴ-ꓢ ꓔꓯˍ ꓟꓲ ꓪꓽ ꓘꓴ ꓣꓳ ꓥ ꓟꓲ ꓢꓯꓼ ꓕꓵꓼ ꓪꓴꓸ ꓕꓽ ꓒꓬꓱꓼ ꓡ ꓥꓳ꓿ ꓟꓽ ꓙꓲ ꓫꓱꓹ ꓟ ꓥꓪ ꓕꓲ ꓫꓱꓹ ꓟ ꓠꓽ ꓩ ꓥꓳ꓿ ꓠꓬꓲꓸ ꓟꓲ ꓗꓪ ꓚꓳ ꓮ ꓟꓶ ꓚꓳ ꓠꓬ ꓙꓲˍ ꓟ ꓫꓱꓹ ꓬꓰˍ ꓥꓳ꓿ ꓐꓹ ꓐ ꓪꓴ-ꓢ ꓠꓴ ꓖꓶ ꓬꓰ ꓙ ꓡꓯ꓿ ꓥꓪ ꓖꓶ ꓠꓲꓹ ꓟ ꓡꓶꓸˍ ꓥꓳ꓿ ꓕꓱ ꓡꓱ ꓐꓯ ꓠꓬ ꓦ ꓗꓪ ꓬꓲ ꓢꓶꓽ ꓓꓱꓼˍ ꓟ ꓡ ꓞꓳ ꓐꓴ ꓥ ꓡꓳ꓿ ꓮꓽ ꓠꓱ ꓗꓪ ꓟ ꓡ ꓞꓳ ꓡꓴꓽ ꓘꓹ 19 ꓕꓱ 9 ꓝꓲꓸ ꓖꓼ ꓡꓯꓼ ꓖꓼ ꓙꓲ ꓗꓪ 1 ꓝꓲꓸ ꓗꓪ ꓐꓰ 9 ꓝꓲꓸ ꓗꓪ ꓢ-ꓘꓰ-ꓬꓴ ꓝꓲꓸ ꓫꓬ ꓒ ꓩꓴ ꓖꓼ ꓢꓴ ꓒ ꓢꓰꓹ ꓖꓳ ꓢꓴ ꓝꓲꓸ ꓫꓬ ꓒ ꓔꓬ ꓡꓳ꓿ ꓬꓰ-ꓢꓴ ꓬꓲ ꓦꓲ ꓗꓪ ꓓꓵꓽ ꓡ ꓕꓯ ꓬꓲ ꓠꓲꓹ ꓟ ꓗꓪ ꓑ ꓡꓶꓸ ꓣꓳ ꓒꓳꓹ ꓡꓶꓸ ꓣꓳ ꓧꓶꓸ ꓕꓯ ꓠꓬ ꓘꓳꓹ ꓤ ꓢꓴ ꓥꓪ ꓮꓽ ꓟ ꓔꓯ ꓘꓳꓹ ꓤ ꓗꓷ ꓠꓬ ꓡꓲ ꓝꓸ ꓡꓲ ꓖꓶˍ ꓥ ꓕꓱ ꓡꓱ ꓐꓯˍ ꓥ꓿ ꓫꓱꓸ ꓤ ꓠꓲꓹ ꓟꓽ ꓙꓳˍ ꓟ ꓢ-ꓘꓰ-ꓬꓴ ꓥꓳ꓿ ꓮꓽ ꓙꓵ ꓥ ꓔꓯ ꓓꓰꓽ ꓥꓳ꓾ ꓥ ꓔꓯ ꓓꓰꓽ ꓖꓶ ꓡ ꓢꓲ ꓥ ꓔꓯ ꓓꓰꓽ ꓪ ꓡ ꓢꓲ ꓐꓯˍ ꓟ ꓠꓲꓹ ꓟ ꓢ-ꓘꓰ-ꓬꓴ ꓠꓯꓸꓼ ꓗꓪ ꓙꓳˍ꓿ ꓖꓳ ꓡꓱ ꓥ ꓟꓲ ꓢꓯꓼ ꓟꓬ ꓬꓰ-ꓢꓴ ꓪꓴ-ꓢ ꓬꓲ ꓦ ꓬꓲ ꓠꓯꓸꓼ ꓗꓪ ꓑ ꓓꓵꓽ ꓡ ꓕꓯ ꓠꓬ ꓳꓸ ꓟ ꓟꓽ ꓙꓳ ꓡꓰꓳ꓿ ꓠꓬꓲꓸ ꓟꓲ ꓗꓪ ꓚꓱꓹ ꓠꓬ ꓟꓽ ꓘꓳꓹ ꓤꓳ꓿ ꓧꓶꓸ ꓕꓯ ꓘꓳꓹ ꓤ ꓗꓷ ꓥ ꓟꓲ ꓕꓲ ꓒꓯꓼ ꓔꓯ ꓡꓲ ꓒꓯꓼ ꓡꓲ ꓖꓶˍ ꓥ ꓕꓱ ꓡꓱ ꓐꓯˍ ꓪ꓿ ꓥ ꓖꓴꓽ ꓙꓴꓽ ꓠꓲꓹ ꓫꓵ ꓠꓬꓲ ꓐꓶꓽ ꓘꓶꓽ ꓕꓲ ꓐꓶꓽ ꓟ ꓠꓬ ꓫꓸ ꓤ ꓟꓶ ꓤ ꓔꓯ ꓓꓰꓽ ꓶˍ ꓥꓳ꓾ ꓖꓶ ꓩꓴ ꓗꓷˍ ꓥꓳ꓿ ꓬꓲ ꓢꓶꓽ ꓓꓱꓼ ꓐꓯ ꓕꓯ ꓠꓲꓹ ꓟ ꓒꓳꓹ ꓡꓶꓸ ꓡ ꓟ ꓓꓵꓽ ꓙ ꓚꓱꓹ꓾ ꓫꓸ ꓕꓱ ꓚꓱꓹ꓾ ꓬꓰ ꓓꓳ ꓡ ꓟ ꓚꓱꓹ꓾ ꓠꓲꓹ ꓢꓲ ꓠꓲꓹ ꓞꓰꓹ ꓢꓴ ꓠꓬ ꓬꓲ ꓢꓶꓽ ꓓꓱꓼ ꓡ ꓕꓯ ꓟꓽ ꓠꓲꓹ ꓢꓴ ꓪꓽ ꓢꓴ ꓐꓽ ꓠꓲꓽ ꓗꓹ ꓛꓲ ꓡꓺꓳ꓿ ꓳꓸ ꓟ ꓬꓲ ꓢꓶꓽ ꓓꓱꓼˍ ꓟ ꓠꓲꓹ ꓟ ꓩꓴ ꓢꓴ ꓕꓱ ꓟ ꓠꓽ ꓠꓲ ꓠꓲꓹ ꓟ ꓠꓴꓽ ꓡ ꓕꓯ ꓳꓸ ꓟ ꓬꓲ ꓢꓶꓽ ꓓꓱꓼˍ ꓟ ꓦ ꓗꓪ ꓬꓲ ꓢꓶꓽ ꓓꓱꓼˍ ꓟ ꓥꓳ꓿ ꓞꓳ ꓤ ꓕꓲ ꓣꓳ ꓣꓳ ꓕꓲ ꓟꓳꓽ ꓦ ꓡꓱˍ ꓥ ꓟꓲ ꓕꓱ ꓡꓱ ꓐꓯˍ ꓪ꓿ ꓠꓴ ꓪꓽ ꓕꓲ ꓣꓳ ꓥꓪ ꓔꓯ ꓠꓬ ꓮ ꓔꓯ ꓙ ꓟꓳ ꓛꓲ ꓥ꓾ ꓥꓪ ꓫꓱꓽ ꓟ ꓡꓰ ꓔ ꓟ ꓠꓴ ꓪꓽ ꓢꓷꓸˍ ꓥꓳ ꓕꓱ ꓡꓱ ꓐꓯˍ ꓟ꓿ ꓪꓴꓸ ꓫꓵꓽ ꓠꓽ ꓪꓴ-ꓢ ꓤ ꓠꓱ ꓠꓽ ꓒꓬꓱꓼ ꓡ ꓟꓽ ꓓ꓿ ꓠꓴ ꓫꓱꓹ ꓔꓯ ꓢꓲ ꓓꓽ ꓪꓴꓸ ꓛꓲ ꓔꓳ ꓠꓬꓲ ꓪꓴꓸ ꓫꓵꓽ ꓠꓽ ꓮꓸ ꓫꓵ ꓒꓬꓱꓼ ꓡ ꓢꓰꓽ꓿ ꓠꓲꓹ ꓟ ꓩꓴˍ ꓥ ꓟꓲ ꓠꓲꓹ ꓟ ꓛꓱꓸ ꓥ ꓟꓲ ꓪꓴ-ꓢ ꓤ ꓠꓱ ꓒꓬꓱꓼ ꓡ ꓕꓽ ꓑ ꓣꓳ ꓡꓶꓸ ꓑ ꓣꓳ ꓬꓲ ꓢꓶꓽ ꓓꓱꓼ ꓡ ꓦ ꓗꓪ ꓪꓴꓽ ꓡ꓿ ꓖ-ꓡ-ꓕꓲ-ꓬ ꓕꓳ ꓶ 2 ꓕꓱ 20 ꓝꓲꓸ ꓗꓪ ꓐꓯˍ ꓟ ꓡꓰ ꓐꓰ ꓟꓽ ꓙꓲ ꓫꓱꓹ ꓟ ꓕꓯꓼ ꓔꓶꓸ ꓗꓷ ꓬꓰ-ꓢꓴ ꓬꓲ ꓫꓱꓽ ꓟ ꓣꓳ ꓠꓯꓸꓼ ꓗꓪ ꓐꓲ ꓡ ꓝꓲ꓿ ꓳꓸ ꓟ ꓠꓬ ꓦ ꓗꓪ ꓬꓲ ꓢꓶꓽ ꓥꓳ꓿ ꓠꓲꓹ ꓟ ꓓꓴ ꓓꓴ ꓔ ꓢꓴ ꓕꓲ ꓫꓵꓽ ꓫꓵꓽ ꓩꓴ ꓡ ꓢꓴ ꓔꓯ ꓠꓲꓹ ꓖꓳꓼ ꓢꓴ ꓠꓬ ꓟꓽ ꓠꓲꓹ ꓖꓳꓼ ꓡ꓾ ꓢꓴ ꓔꓯ ꓫꓱꓸ ꓤ ꓡ꓾ ꓪꓴꓸ ꓡꓱ ꓫꓵꓽ ꓑ ꓩꓴ ꓡꓶꓸ ꓩꓴ ꓕꓱ ꓡꓱ ꓬꓲꓼ ꓡ ꓟ ꓠꓬ ꓦ ꓗꓪ ꓬꓲ ꓢꓶꓽ ꓓꓱꓼˍ ꓟ ꓥ ꓪ꓿ ꓝꓲ ꓓꓴ ꓒꓳ-ꓡꓳ ꓥ ꓟꓲ ꓒꓲ-ꓡꓲ-ꓒꓲ 3 ꓕꓱ 8 ꓝꓲꓸ ꓗꓪ ꓧꓶꓸ ꓕꓯ ꓥꓪ ꓐꓱ ꓶ ꓮꓽ ꓓꓲꓽ ꓙꓲ ꓖꓴ ꓙꓳ ꓠ ꓢꓪꓸ ꓔ ꓟ ꓟꓶꓽ ꓦ ꓪꓰ ꓕꓲ ꓡ ꓮꓽ ꓙꓵ ꓢꓳ ꓓꓳ ꓬꓰ ꓟ ꓒ-ꓡꓲ-ꓢꓲ ꓒꓽ ꓓꓻ ꓒ ꓖ-ꓟ-ꓡꓲ-ꓬ ꓡꓯꓼ ꓒꓯꓹ ꓗꓪ ꓢꓳ ꓓꓴ ꓡꓰˍ ꓟ ꓙꓲ ꓖꓴ ꓙꓳˍ ꓟ ꓢ ꓡ ꓗꓪ ꓠꓬꓲ ꓔ ꓢꓲ ꓠꓲ ꓡꓯꓽ ꓘꓳ ꓝꓲ ꓓꓴ ꓡꓯꓼ ꓶꓸ ꓝꓲ ꓓꓴ ꓮꓸ ꓙꓵ ꓔꓯꓹ ꓡꓯ ꓑꓸ ꓑꓸ ꓔꓯꓹ ꓡꓯ ꓐꓯ ꓢꓲ ꓠꓲ ꓕꓱ ꓡꓱ ꓡꓯꓼ ꓓꓵꓽ ꓫꓸ ꓢꓲ ꓠꓲ ꓤ ꓠꓬꓹ ꓔꓲ ꓗ ꓒ-ꓡꓲ-ꓢꓲ ꓪ ꓔꓲ ꓓꓽ ꓟ ꓬꓰ ꓠ ꓔ ꓟ ꓢꓳ ꓡꓳꓹ ꓬꓰ ꓢꓴ ꓟ ꓒꓳ-ꓡꓳ ꓥ ꓪ꓿ ꓖꓳ ꓡꓱ ꓥ ꓟꓲ ꓬꓰ-ꓢꓴ ꓔꓯ ꓢꓷꓸ ꓡꓰ ꓢꓲ ꓠꓲ ꓪꓴ-ꓢ ꓬꓲ ꓦ ꓬꓲ ꓠꓯꓸꓼ ꓗꓪ ꓓꓵꓽ ꓡ ꓕꓯ ꓪꓴꓸ ꓡꓰ ꓟꓽ ꓗ ꓣꓳ ꓙꓳ꓿ ꓢꓲ ꓒꓽ ꓬꓰ-ꓢꓴ ꓐꓱ ꓶ ꓠꓬ ꓠꓱꓸ ꓐꓯꓼ ꓥꓪ ꓐꓱ ꓶ ꓙꓲ ꓖꓴ ꓙꓳˍ ꓟ ꓮꓽ ꓙꓵ ꓠꓬ ꓒꓲꓼ ꓬꓰ ꓓꓴ ꓚꓬꓹ ꓗꓷꓳ ꓙꓳ꓿ ꓕꓳ ꓟ ꓔꓯ ꓢꓲ ꓒꓵꓽˍ ꓟ ꓠꓬ ꓬꓰ-ꓢꓴ ꓔꓯ ꓢꓷꓸˍ ꓟ ꓕꓱ ꓟ ꓥ ꓪ ꓐꓯ ꓢꓲ ꓠꓲ ꓬꓲ ꓠꓽ ꓪꓴꓸ ꓡꓰ ꓦ ꓗꓪ ꓬꓲ ꓢꓶꓽ ꓓꓱꓼ ꓙꓰ ꓢꓲ ꓠꓲ ꓒꓲ-ꓡꓲ-ꓒꓲ 3 ꓕꓱ 12 ꓝꓲꓸ ꓗꓪ ꓙꓲ-ꓢꓴ ꓔꓯ ꓙꓰˍ ꓟ ꓙꓲ-ꓢꓴ ꓒꓬꓱꓽ ꓔꓯ ꓟꓽ ꓟꓳꓻ ꓔ ꓑꓳꓸ ꓙꓲ-ꓢꓴˍ ꓐꓰ ꓟꓽ ꓜꓲꓻ ꓡꓰ ꓔ ꓑꓳꓸ ꓡꓯꓼ ꓟꓲ ꓟꓽ ꓫꓳ꓿ ꓟꓲꓸ ꓙꓬ ꓡꓰ ꓑꓵˍ ꓥ꓿ ꓬꓲ ꓫꓱꓹ ꓡꓶꓸ ꓣꓳ ꓙꓵꓽ ꓗ ꓔꓯ ꓟꓽ ꓛꓳ ꓙꓳ꓿ ꓣꓱꓽ ꓛꓰ ꓠꓯꓸꓼ ꓗꓪ ꓬꓰ-ꓢꓴ ꓙꓲ-ꓢꓴ ꓙ ꓖꓴˍ ꓓꓰꓽ ꓡꓳꓹ ꓗꓪ ꓛꓲ ꓚ ꓙꓰ ꓓꓴ ꓟ ꓥ ꓪ꓿ ꓕꓱ ꓟ ꓠꓬ ꓦ ꓗꓪ ꓬꓲ ꓢꓶꓽ ꓓꓱꓻˍ ꓟ ꓡꓯꓼ ꓗꓸ ꓕꓱ ꓡꓱ ꓫꓵꓽ ꓥ ꓪ꓿ ꓪꓴ-ꓢ ꓦ ꓔꓬ ꓟ ꓗꓸ ꓚꓵ꓾ ꓪꓴ-ꓢ ꓦ ꓔꓬ ꓕꓯ ꓘꓶꓽ ꓘꓹ ꓠꓲꓹ ꓘꓹ ꓟ ꓢꓯꓸˍ ꓟ ꓠꓲꓹ ꓟ ꓢꓳ ꓔꓯ ꓐꓯ ꓠꓬꓲˍ ꓟ ꓢꓳ ꓔꓯ ꓠꓬꓲ ꓟꓽ ꓟꓵˍ ꓟ ꓠꓲꓹ ꓟ ꓡ ꓟꓽ ꓙꓳ ꓣꓳ ꓙꓳ꓿ ꓖꓳ ꓡꓱ ꓥ ꓟ ꓑꓶꓸ ꓓꓴ ꓡꓴꓽ ꓘꓹ 1 ꓕꓱ 15 ꓝꓲꓸ ꓗꓪ ꓡꓳꓸ ꓠꓬ ꓕꓯ ꓖꓳ ꓓꓱ ꓔꓲꓹ ꓖꓶ ꓢꓴ ꓬꓳ-ꓦ ꓬꓲ ꓟꓹ ꓟ ꓬꓲ-ꓡꓲ-ꓫꓸ ꓑꓶ ꓔꓯ ꓐꓯ ꓖꓶˍ ꓟ ꓠꓬ ꓬꓲ-ꓡꓲ-ꓫꓸ ꓑꓶꓳ꓾ ꓠꓴ ꓤ ꓠꓱ ꓶꓻ ꓡꓰ ꓕ ꓑꓳꓸ ꓒꓬꓱ ꓡꓱ ꓙꓲ ꓓꓳ ꓟꓽ ꓓ꓿ ꓬꓲꓼ ꓡ ꓟ ꓬꓲ ꓚ ꓛꓶꓸˍ ꓟ ꓫꓬꓼ ꓟꓲ ꓕꓽ ꓤ꓿ ꓠꓴ ꓖꓳ ꓓꓱ ꓗꓪ ꓶꓻ ꓞꓹ ꓟ ꓠꓬ ꓢꓲꓽ ꓫꓬ ꓟ ꓦ ꓑ ꓐꓲꓸ ꓓꓯꓹ ꓥ꓿ ꓬꓲ ꓠꓯꓸꓼ ꓗꓪ ꓪꓴ-ꓢ ꓦ ꓑ ꓐꓲꓸ ꓓꓯꓹ ꓫꓵꓽ ꓕꓲ ꓣꓳ ꓥ꓿ ꓖꓳ ꓡꓱ ꓠꓬꓲ ꓠꓴ ꓮꓽ ꓚꓵ ꓐꓰ ꓙ ꓟꓳ ꓐꓰ ꓬꓲ-ꓡꓲ-ꓫꓸ ꓑꓶ ꓔꓯ ꓟꓸ ꓔ ꓪ꓿ ꓖꓳ ꓕꓯ ꓪꓴ-ꓢ ꓬꓳ-ꓦ ꓠꓯꓸꓼ ꓗꓪ ꓢꓲꓽ ꓫꓬ ꓟ ꓦ ꓑ ꓐꓲꓸ ꓓꓯꓹ ꓟ ꓑꓶꓸ ꓓꓴ ꓬꓰ-ꓢꓴ ꓡ ꓕꓯˍ ꓡꓰ ꓐꓯˍ꓿ ꓬꓳ-ꓦ 1 ꓕꓱ 27 ꓝꓲꓸ ꓗꓪ ꓙ ꓣꓳꓽˍ ꓟ ꓠꓲꓹ ꓟ ꓐꓲ ꓡꓰꓳ꓿ ꓥꓪ ꓠꓽ ꓬꓲ ꓛꓲ ꓠꓲ ꓞꓳ ꓚ ꓒꓶꓻ ꓖꓶ ꓠꓹ ꓟˍ ꓟꓲ ꓟꓽ ꓒꓵꓽ ꓐꓯˍ꓿ ꓛꓲ ꓠꓲ ꓠꓽ ꓬꓲ ꓐꓵꓽ ꓞꓲ ꓠꓴ ꓥ꓿ ꓮꓽ ꓙꓵ ꓔꓯ ꓗꓪ ꓵ ꓓꓰˍ ꓟ ꓟꓬꓽ ꓟꓲ ꓬꓲ ꓟꓽ ꓒꓵꓽ꓿ ꓢꓲ ꓒꓽ ꓟꓲꓽ ꓙꓬ ꓗꓪ ꓕꓱ ꓡꓱ ꓙ ꓣꓳꓽ ꓡ ꓐꓷ꓿ ꓪꓴ-ꓢ ꓤ ꓔꓲ ꓬꓰ-ꓢꓴ ꓟꓲꓽ ꓙꓬ ꓗꓪ ꓙ ꓣꓳꓽˍ ꓕꓯ ꓮꓸ ꓓꓲꓽ ꓙ ꓣꓳꓽ ꓢꓴ ꓟ ꓒꓬꓱꓼ ꓡꓳ꓿ ꓮꓸ ꓫꓵ ꓪꓴꓸ ꓠꓬꓲ ꓟꓹ ꓟ ꓤ ꓘꓶꓻ ꓗꓪ ꓔꓬ ꓕꓯ ꓡꓰ ꓪꓴ-ꓢ ꓦ ꓓꓯꓹ ꓟ ꓑꓶꓸ ꓓꓴ ꓬꓲ ꓠꓯꓸꓼ ꓗꓪ ꓠꓬ ꓢꓯꓼ ꓟ ꓠꓲꓹ ꓟ ꓟꓴˍ ꓟ ꓠꓲꓹ ꓟ ꓘꓶꓽ ꓘꓹ ꓟ ꓟꓽ ꓙꓳ ꓡꓰ ꓪ꓿ ꓮꓽ ꓙꓵ ꓡꓱꓸꓼ ꓠꓬ ꓪꓴ-ꓢ ꓔꓯ ꓡꓰ ꓟꓲ ꓓꓳꓽ ꓖꓴ ꓟꓴ ꓣꓳ ꓞꓳ ꓡꓯꓸ ꓐꓴ ꓟꓴꓽ ꓗꓪ ꓫꓱꓸ ꓖꓶˍ ꓟ ꓡꓰ ꓐꓰ ꓥꓪ ꓠꓴꓽ ꓠꓬ ꓠꓱꓸ ꓦꓶꓽ ꓧꓶꓽˍ ꓡꓰ ꓥꓳ꓿ ꓚꓲ ꓛꓬ ꓗꓪ ꓐꓰ ꓮꓸ ꓫꓵˍ ꓟꓲ ꓟꓽ ꓐ ꓡ ꓙꓳ꓿ ꓖꓳ ꓡꓱ ꓥ ꓟ ꓑꓶꓸ ꓓꓴ ꓐ ꓡ ꓓꓴ ꓕꓲ ꓘꓶꓻ ꓡꓰ ꓟꓽ ꓙꓳ꓿ ꓠꓴ ꓚꓬꓹ ꓠꓬꓲ ꓐ ꓡ ꓟ ꓐ ꓡ ꓟ ꓠ ꓘꓴꓻ ꓞꓲꓽ ꓢꓲ ꓕꓲ ꓑꓹ ꓤ ꓔꓬ ꓠꓬꓲ ꓮ ꓠꓬ ꓟꓶ ꓛꓲ ꓔꓬ ꓘꓴ ꓟꓲꓽ ꓦꓲ ꓟ ꓟꓽ ꓚꓰꓼ ꓔ꓾ ꓪꓴ-ꓢ ꓡꓰ ꓚꓰꓼ ꓔ꓾ ꓪꓴ-ꓢ ꓗꓪ ꓐꓬ ꓡꓰ ꓣꓳ ꓢꓯꓸ ꓔꓬ ꓐ ꓡ ꓟ ꓥ ꓪ꓿ ꓖꓳ ꓡꓱ ꓥ ꓟ ꓑꓶꓸ ꓓꓴ ꓙ ꓣꓳꓽˍ ꓕꓯ ꓪꓴ-ꓢ ꓤ ꓠꓱ ꓒꓬꓱꓼ ꓡ꓿ ꓪꓴ-ꓢ ꓦ ꓔꓬ ꓟ ꓗꓸ ꓚꓵ ꓠꓬ ꓙ ꓣꓳꓽ ꓠꓲꓹ ꓠꓴ ꓠꓲꓹ ꓟ ꓫꓵ ꓖꓽ ꓖꓶ ꓡꓯꓽ ꓘꓳ ꓫꓱꓸ ꓤ ꓡꓯꓽ ꓘꓳ ꓕꓲ ꓡꓱꓸ ꓐꓰ ꓠꓲꓹ ꓟ ꓙꓲ ꓡꓯꓽ ꓘꓳˍ ꓟ ꓠꓬ ꓢꓲꓽ ꓫꓬ ꓟ ꓗꓪ ꓐꓰ ꓡꓻˍ ꓟ ꓥ ꓡꓳ꓿ ꓙ ꓣꓳꓽˍ ꓟ ꓠꓲꓹ ꓟ ꓥ ꓡꓳ꓿ ꓬ-ꓗꓴ 4 ꓕꓱ 6 ꓝꓲ ꓗꓪ ꓪꓴ-ꓢ ꓠꓽ ꓠꓲꓹ ꓘꓹ ꓢꓴ ꓔꓯ ꓔꓳꓹ ꓢꓲ ꓙ ꓣꓳꓽ ꓢꓴ ꓔꓯ ꓠꓽ ꓛꓲꓽ ꓔꓴ ꓖꓶˍ ꓥ ꓙꓳ꓿ ꓐꓯ ꓠ ꓐꓯ ꓟꓽ ꓠ ꓖꓳ ꓓꓱ ꓔꓲꓹ ꓖꓶ ꓢꓴ ꓬꓳ-ꓦ ꓕꓱ ꓡꓱ ꓙ ꓣꓳꓽˍ ꓟ ꓑꓶꓸ ꓓꓴ ꓬꓰ-ꓢꓴ ꓡꓰ ꓬꓰ-ꓢꓴ ꓔꓬ ꓔꓯ ꓔꓲ ꓠꓲ ꓟ-ꓕꓲ 11 ꓕꓱ 11 ꓝꓲ ꓗꓪ ꓤ ꓟꓶ ꓤ ꓡꓰ ꓦꓵꓻ ꓔ ꓢꓴ ꓞꓳ ꓑ ꓤ ꓥ ꓕ ꓑꓳꓸ ꓠꓬ ꓬꓳ-ꓦ ꓔꓯ ꓢꓲ ꓪꓴꓽ ꓢꓴ ꓟꓽ ꓙꓳ ꓐꓯˍ ꓟ ꓳꓸ ꓟ ꓠꓽ ꓡꓱꓻ ꓫꓵꓽ ꓡꓰ ꓟꓽ ꓢꓲ ꓟ ꓕꓲ ꓟꓲ ꓠꓯ ꓠꓬ ꓤ ꓟꓶ ꓤ ꓡꓰ ꓦꓵꓻ ꓔ ꓢꓴ ꓕꓲ ꓥꓳ꓿ ꓖꓳ ꓡꓱ ꓖꓶ ꓠꓯ ꓬꓳ-ꓦ ꓠꓽ ꓪꓴꓸ ꓟ ꓤ ꓟꓶ ꓤ ꓡꓰ ꓦꓵꓻ ꓔ ꓢꓴ ꓗꓳ ꓡꓳ ꓗꓪ ꓬꓳ-ꓦ ꓔꓯ ꓢꓲ ꓓꓻ ꓪꓴꓽ ꓫꓵꓽ ꓪꓴꓽ ꓫꓵꓽ ꓟꓽ ꓙꓳ ꓪ꓿ ꓮꓽ ꓙꓵ ꓔꓯ ꓢꓲ ꓪꓴꓽ ꓢꓴ ꓟ ꓠꓬ ꓬꓳ-ꓦ ꓔꓲ ꓥ ꓙꓳ꓿ ꓕꓲ ꓠꓬꓲ ꓛꓲ ꓙ ꓣꓳ ꓢꓴ ꓔꓯ ꓪꓴ-ꓢ ꓛꓵꓽ ꓔꓴˍ ꓐꓯ ꓕꓯ ꓕꓲ ꓡꓰ ꓔꓳ ꓫꓵꓽ ꓥ ꓪ꓿ ꓖꓳ ꓡꓱ ꓥ ꓟ ꓑꓶꓸ ꓓꓴ ꓮ ꓡꓲ ꓕꓲ ꓣꓳ ꓥ ꓟꓲ ꓔꓯ ꓔꓯ ꓟꓶ ꓔꓯ ꓔ ꓢꓴ ꓟꓲꓽ ꓙꓬ ꓗꓪ ꓥ ꓟꓲ ꓮ ꓡꓲ ꓠ ꓘꓴ ꓮꓽ ꓘꓶꓸ ꓕꓽ ꓟꓵ ꓠ ꓘꓴ ꓟꓵ ꓐꓯ ꓟꓬ ꓠꓴ ꓫꓵꓽ ꓢꓷꓸ ꓐꓯ ꓟ ꓕꓲ ꓫꓵꓽ ꓟ ꓥꓳ꓿ ꓬꓲ ꓔꓯ ꓜꓲꓻˍ ꓟ ꓠꓯ ꓬꓲ ꓔꓯ ꓟꓳꓻ ꓟꓽ ꓟꓵˍ ꓟ ꓣꓳ ꓖꓶ ꓪꓴꓸ ꓡꓰ ꓮꓸ ꓫꓵ ꓟꓽ ꓢꓷꓸ ꓑ ꓗꓸ ꓔꓶꓸ ꓔꓶꓸ ꓟꓶꓽ ꓶꓻ ꓫꓬꓽ ꓫꓬꓽ ꓙꓰ ꓔꓬ ꓢꓴ ꓟ ꓔꓯ ꓖꓶ ꓣꓳ ꓖꓶ ꓪꓴ-ꓢ ꓔꓯ ꓮꓽ ꓘꓶꓸ ꓟꓽ ꓢꓷꓸ ꓕꓽ ꓮꓽ ꓘꓶꓸ ꓟꓽ ꓒꓵꓽ ꓗꓴꓸ ꓕꓲ ꓟ ꓫꓵꓸ ꓟꓽ ꓥ ꓫꓵꓸ ꓒꓬꓱꓼ ꓡ ꓟꓽ ꓘꓴ ꓐꓯˍ ꓟ ꓥ꓿ ꓬꓲ ꓔꓯ ꓠꓬꓲ ꓟꓽ ꓟꓵˍ ꓟ ꓠꓲꓹ ꓟ ꓕꓱ ꓡꓰ ꓣꓳ ꓠꓯꓸꓼ ꓗꓪ ꓟꓲ ꓙꓳ ꓡ ꓗꓴˍ ꓬꓲ ꓖꓶ ꓪꓴ-ꓢ ꓒꓬꓱꓽ ꓔꓯ ꓔꓯꓹ ꓢꓲ ꓚꓰꓼ ꓔ ꓫꓵꓽ ꓥꓳ꓿ ꓬꓲ ꓑ ꓗꓸ ꓔꓶꓸ ꓔꓶꓸ ꓗꓸ ꓡ ꓠꓲꓹ ꓫꓵꓸ ꓢꓲ ꓗꓹ ꓪꓴꓸ ꓫꓵꓽ ꓖꓶ ꓟꓽ ꓥ ꓟ ꓪꓴꓸ ꓡꓰ ꓥ ꓟ ꓑꓶꓸ ꓓꓴ ꓬꓲ ꓚꓰ ꓠꓬ ꓪꓴ-ꓢ ꓔꓲ ꓥ꓿ ꓪꓴ-ꓢ ꓬꓲ ꓒꓬꓱꓽ ꓥ ꓟ ꓑꓶꓸ ꓓꓴ ꓮ ꓡꓲ ꓗ ꓡꓰ ꓠꓲ ꓬꓲ ꓟꓬꓱꓽ ꓡꓰ ꓞꓳ ꓟꓶ ꓞꓳ ꓙꓲꓽ ꓗ ꓡ ꓠꓲꓹ ꓟꓽ ꓫꓸ ꓟꓲ ꓕꓲ ꓗ ꓡ ꓕꓽ ꓡꓰ ꓟꓽ ꓬꓰ ꓪ꓿ ꓖꓳ ꓕꓯ ꓣꓳ ꓠꓬ ꓬꓲ ꓔꓯ ꓪꓴ-ꓢ ꓒꓬꓱꓽ ꓔꓯ ꓠꓬ ꓒꓵꓽ ꓠꓽ ꓔ꓿ ꓠꓬꓲꓸ ꓟꓲ ꓣꓳ ꓐꓬꓱꓽ ꓕꓲ ꓟ ꓓꓱꓽ ꓮꓽ ꓢꓲ ꓔ ꓐꓳ ꓕꓲ ꓟ ꓓꓱꓽ ꓮꓽ ꓢꓲ ꓕꓲ ꓗꓪ ꓛꓬ ꓢꓲ ꓠꓲ ꓕꓲ ꓐꓯ ꓢꓲ ꓚꓲ ꓬꓲ ꓟ ꓕꓽ ꓔꓲ ꓧꓳꓽ ꓠꓲ ꓞꓶꓽ ꓦꓵ ꓩꓴ ꓔ ꓠꓲ ꓬꓲ ꓕꓽ ꓔ ꓐꓳ ꓢꓲ ꓒꓽ ꓟ ꓬꓲ ꓒꓳꓽ ꓬꓲ ꓢꓲ ꓒꓽ ꓟ ꓥꓳ ꓥ ꓒꓳꓽ ꓟ ꓔꓯ ꓪꓴꓸ ꓡꓰ ꓬꓰ ꓖꓳ ꓐꓯ ꓥꓳ꓿ ꓮꓽ ꓟ ꓐꓯˍ ꓡ꓿ ꓮ ꓐꓶ ꓠꓴ ꓪꓽ ꓣꓳ ꓥ ꓙꓱꓽ ꓟ ꓔꓯ ꓠꓴ ꓮꓸ ꓫꓵ ꓪꓴꓸ ꓕꓲ ꓟꓽ ꓒꓵꓽ ꓟꓽ ꓚ ꓬꓰ ꓕꓱ ꓡꓱ ꓐꓯ ꓡ ꓥꓳ꓿ ꓛꓲ ꓒꓯꓹ ꓔꓳ ꓢꓱꓽ ꓠꓲ ꓬꓰ ꓡ ꓕꓽ ꓬꓲ ꓢꓲ ꓒꓽ ꓟ ꓗꓹ ꓟ ꓛꓲ ꓟꓲ ꓠꓯ ꓞꓳ ꓤ ꓠꓬ ꓧꓪꓽ ꓒꓴ ꓧꓪꓽ ꓠꓯ ꓠꓬ ꓪꓴ-ꓢ ꓬꓲ ꓐꓬꓱꓽ ꓐꓰ ꓬꓲ ꓒꓬꓱꓽ ꓔꓯ ꓔꓯꓺ ꓢꓲ ꓚꓰꓼ ꓔ ꓟ ꓥ꓿ ꓕꓱ ꓡꓱ ꓫꓵꓽ ꓬꓯꓼ ꓑ ꓑ ꓗꓸ ꓮ ꓡꓲ ꓔꓳꓸ ꓫꓵꓽ ꓔꓯ ꓥ ꓟꓲ ꓣꓳ ꓬꓲ ꓪꓽ ꓔꓯ ꓫꓱꓸ ꓢꓲ ꓫꓱꓸ ꓤ ꓒꓵꓽ ꓢꓲ ꓒꓵꓽ ꓕꓱ ꓡꓱ ꓬꓰˍ ꓟ ꓠꓬ ꓙ ꓣꓳ ꓠꓲꓹ ꓠꓴˍ ꓟ ꓥ ꓡꓳ꓿ ꓙ ꓣꓳ ꓠꓲꓹ ꓠꓴˍ ꓟ ꓠꓲꓹ ꓟ ꓙꓳˍ ꓕꓯ ꓪꓴ-ꓢ ꓦ ꓠꓴ ꓠꓯꓸꓼ ꓗꓪ ꓓꓯꓹ ꓟ ꓥ ꓡꓳ꓿ ꓫꓱꓸ ꓤ ꓠꓲꓹ ꓐꓲ ꓞꓹ ꓕꓯ ꓪꓴ-ꓢ ꓦ ꓠꓴ ꓠꓯꓸꓼ ꓗꓪ ꓓꓯꓹ ꓟ ꓥ ꓪ꓿ ꓖꓳ ꓡꓱ ꓥ ꓟ ꓑꓶꓸ ꓓꓴ ꓪꓴ-ꓢ ꓦ ꓓꓯꓹ ꓟ ꓗꓸ ꓚꓵ ꓠꓬ ꓙ ꓣꓳˍ ꓟ ꓥ ꓡꓳ꓿ ꓝꓮꓲ ꓥꓪꓽ ꓟ ꓕꓲ ꓟ ꓗꓪ ꓡꓳꓸ ꓠꓬ ꓕꓯ ꓪꓴ-ꓢ ꓦ ꓓꓯꓹ ꓕꓯ ꓠꓬ ꓢꓯꓼ ꓡꓯꓽ ꓘꓳ ꓟꓽ ꓐ ꓡ ꓟ ꓡ ꓞꓳ ꓥ ꓡꓳ꓿ ꓣꓳ-ꓟ 13 ꓕꓱ 8 ꓝꓲꓸ ꓗꓪ ꓠꓴ ꓪꓽ ꓟꓲ ꓠꓯ ꓗꓪ ꓔꓯꓹ ꓕꓯ ꓮꓸ ꓫꓵ ꓶꓻ ꓡꓯꓼ ꓟꓲ ꓕꓽ ꓐꓵ ꓠꓵꓻ ꓠꓲꓹ ꓓꓰꓽ ꓐꓵ ꓠꓵꓻ ꓠꓲꓹ ꓶꓻ ꓡꓯꓼ ꓓꓰꓽ ꓐꓵ ꓣꓳ ꓟꓲ ꓠꓯ ꓗꓪ ꓔꓯꓹ ꓕꓯ ꓠꓴ ꓔꓯ ꓕꓲ ꓔꓶꓹ ꓚꓴꓹ ꓡ ꓢꓴ ꓔꓯ ꓠꓬ ꓘꓳ ꓢꓷꓸ ꓕꓲ ꓗꓶꓸ ꓟ ꓪꓴꓻ ꓖꓶ ꓤ꓿ ꓠꓴ ꓔꓯ ꓕꓲ ꓒꓰꓹ ꓑꓰꓹ ꓡ ꓢꓴ ꓔꓯ ꓠꓬ ꓬꓲ ꓐꓱ ꓶ ꓙꓲꓻ ꓫꓵꓽ ꓕꓲ ꓫꓵꓽ ꓬꓰ ꓙ ꓪꓴ ꓐꓯˍ ꓟ ꓬꓲ ꓟꓸ ꓟꓲꓽ ꓥꓳ꓿ ꓮ ꓡꓲꓳ ꓐꓯ ꓠꓬ ꓣꓳ-ꓟ 12 ꓕꓱ 20 ꓝꓲꓸ ꓗꓪ ꓠꓴ ꓔꓯ ꓛꓴꓽ ꓙꓳ ꓢꓴ ꓦꓰꓼ ꓟꓷꓼˍ ꓕꓯ ꓬꓲ ꓔꓯ ꓖꓶ ꓤ꓾ ꓬꓲ ꓢꓲˍ ꓕꓯ ꓬꓲ ꓔꓯ ꓖꓶ ꓓꓳ꓿ ꓕꓱ ꓟ ꓠꓬ ꓢꓯꓼ ꓡꓯꓽ ꓘꓳ ꓚꓱꓹ ꓟꓽ ꓙꓳˍ ꓟ ꓬꓲ ꓟꓸ ꓟꓲꓽ ꓥꓳ꓿ ꓠꓴ ꓥ ꓔꓯ ꓕꓱ ꓡꓱ ꓟꓸ ꓝꓴꓸ ꓡꓳ ꓫꓵꓽ꓾ ꓕꓱ ꓡꓱ ꓢꓯꓼ ꓡꓳ ꓫꓵꓽ꓿ ꓕꓽ ꓞꓹ ꓬꓲ ꓒꓲꓼ ꓕꓲ ꓠꓬꓲ ꓙꓲ ꓡ ꓥ꓾ ꓬꓲ ꓠꓬꓲ ꓕꓲ ꓠꓬꓲ ꓗꓸ ꓘꓳꓽ ꓡ ꓥ꓾ ꓖꓳ ꓕꓽ ꓢꓯꓸ ꓧꓶꓽ ꓩ ꓠꓲ ꓕꓱ ꓡꓱ ꓐꓯˍ ꓟ ꓠꓬ ꓪꓴ-ꓢ ꓦ ꓣꓳ ꓠꓯꓸꓼ ꓗꓪ ꓓꓯꓹ ꓟ ꓟꓽ ꓥ꓿ ꓪꓽ ꓛꓴ ꓝꓴꓲ ꓠꓹ ꓟ ꓠꓲꓹ ꓟ ꓣꓳ ꓔꓯ ꓠꓲꓹ ꓟ ꓗꓰꓼ ꓡ ꓢꓴ꓾ ꓣꓳ ꓔꓯ ꓗꓸ ꓧꓪ ꓡ ꓢꓴ ꓔꓯ ꓠꓲꓹ ꓟ ꓠꓯꓺ ꓔꓬ ꓟ꓾ ꓠꓲꓹ ꓟ ꓗꓷ ꓔꓬ ꓟ ꓠꓽ ꓪꓴ-ꓢ ꓦ ꓓꓯꓹ ꓟ ꓟꓽ ꓥ꓿ ꓕꓱ ꓟ ꓠꓬ ꓚꓲ ꓛꓬ ꓠꓲꓹ ꓡꓶꓽ ꓥ ꓡꓳ꓿ ꓪꓴ-ꓢ ꓤ ꓠꓱ ꓐꓴ ꓔꓯ ꓣꓳ-ꓟ 12 ꓕꓱ 19 ꓝꓲꓸ ꓗꓪ ꓚꓲ ꓛꓬ ꓡꓰ ꓪꓽ ꓛꓴꓽ ꓕꓽ ꓚꓱꓹ ꓢꓲ ꓒꓽ ꓦꓶ ꓠꓲꓹ ꓔꓯ ꓙꓲ ꓖꓶ꓿ ꓥꓪ ꓠꓲ ꓚꓱꓹ ꓠꓲ ꓠꓴ ꓚꓱꓹ ꓟꓽ ꓛꓵ ꓕꓱ ꓡꓱ ꓐꓯ ꓫꓵꓽ ꓥ꓿ ꓖꓳ ꓡꓱ ꓥ ꓟ ꓑꓶꓸ ꓓꓴ ꓢꓯꓼ ꓡꓯꓽ ꓧꓳꓽˍ ꓟ ꓐꓯˍ ꓟ ꓠꓬ ꓠꓵꓻ ꓠꓲꓹ ꓟꓽ ꓙꓳˍ ꓟ ꓑꓶꓸ ꓓꓴ ꓢꓯꓼ ꓡꓯꓽ ꓧꓳ ꓠꓽ ꓔ꓿ ꓢꓯꓼ ꓡꓯꓽ ꓧꓳ ꓐꓯˍ ꓕꓯ ꓠꓬ ꓐꓯ ꓔꓳꓹ ꓡꓯꓽ ꓧꓳ꓾ ꓐꓯ ꓥ ꓡꓯꓽ ꓧꓳ꓾ ꓠꓴ ꓐꓯˍ ꓟ ꓥꓪ ꓟꓽ ꓪꓽ ꓐꓯˍ ꓟ ꓬꓲ ꓫꓵꓹ ꓙꓰ ꓠꓴ ꓓꓯꓽ ꓢ ꓥꓪ ꓓꓻ ꓥ꓾ ꓠꓴ ꓮꓸ ꓫꓵ ꓢꓷꓸ ꓐꓯˍ ꓟ ꓕꓲ ꓫꓵꓽ ꓗꓸ ꓡꓯꓸ ꓕꓲ ꓫꓵꓽ ꓔꓲ ꓔꓶ ꓡꓯꓽ ꓘꓳˍ ꓟ ꓕꓱ ꓡꓱ ꓠꓴ ꓔ ꓔꓲ ꓥ ꓔ ꓔꓲ ꓔꓳꓹ ꓡꓯꓽ ꓘꓳˍ ꓟ ꓕꓱ ꓡꓱ ꓫꓵꓽ ꓓꓯꓹ ꓕꓯ ꓪꓴ-ꓢ ꓦ ꓠꓬ ꓣꓳ ꓠꓯꓸꓼ ꓗꓪ ꓔꓯꓹ ꓟꓽ ꓐ ꓡ꓿ ꓪꓴ-ꓢ ꓦ ꓓꓯꓹ ꓕꓯ ꓠꓬ ꓶꓻ ꓡꓯꓼ ꓐꓵ ꓢꓴ꓾ ꓠꓵꓻ ꓠꓲꓹ ꓶꓻ ꓡꓯꓼ ꓐꓵ ꓢꓴ ꓢꓲ ꓥ ꓪ꓿ ꓠꓬꓲ ꓟꓲ ꓟ-ꓕꓲ 24 ꓕꓱ 48꓾ 51 ꓝꓲꓸ ꓗꓪ ꓡꓳꓸ ꓠꓬ ꓕꓯ ꓥꓪ ꓢꓲ ꓒꓽ ꓠꓲꓹ ꓞ ꓟꓽ ꓡ ꓐꓯ ꓢꓲ ꓪꓴ-ꓢ ꓟꓲꓽ ꓬꓰ ꓢꓴ ꓚꓳ ꓑꓸ ꓕꓲ ꓣꓳ ꓟ ꓮꓽ ꓘꓶꓸ ꓢꓯꓼ ꓡꓯꓽ ꓧꓪꓽ ꓥ ꓙꓳ꓿ ꓠꓴ ꓐꓯ ꓥꓪ ꓟꓽ ꓪꓽ꓾ ꓥꓪ ꓐꓯ ꓠꓴ ꓟꓽ ꓪꓽ꓾ ꓕꓱ ꓡꓱ ꓮꓽ ꓟꓬꓹ ꓕꓱ ꓡꓱ ꓔ ꓔꓬ ꓙꓳ꓿ ꓕꓱ ꓡꓱ ꓗꓹ ꓕꓯ ꓚꓳ ꓑꓸ ꓖꓳ ꓕꓲ ꓧꓳꓽ ꓟ ꓬꓲ ꓢꓲ ꓒꓽ ꓡꓺꓳ ꓙꓳ꓿ ꓫꓵꓻ ꓡ ꓕꓽ ꓠꓽ ꓠꓲ ꓢꓯꓼ ꓡꓯꓽ ꓧꓪ ꓟ꓾ ꓐꓯ ꓔꓳꓹ ꓡꓯꓽ ꓧꓪ ꓟ꓾ ꓐꓯ ꓥ ꓡꓯꓽ ꓧꓪ ꓟ꓾ ꓟꓽ ꓧꓳꓹ ꓟꓽ ꓪꓽ ꓡꓯꓽ ꓧꓪ ꓟ ꓚꓳ ꓑꓸ ꓔꓯ ꓛꓲ ꓛꓲ ꓡꓯꓼ ꓛꓲ ꓢꓲ ꓐꓯˍ ꓟ ꓠꓬ ꓡꓯꓼ ꓒꓯꓹ ꓞꓳ꓾ ꓛꓲ ꓒꓯꓹ ꓞꓳ꓾ ꓡꓵꓺ ꓟꓽ ꓠ ꓠ ꓞꓳ ꓢꓲ ꓠꓲ ꓠꓲꓹ ꓟ ꓠꓬꓲꓽ ꓔꓱꓹ ꓣꓱꓽ ꓢ ꓐꓲ ꓕꓲ ꓪꓺꓼ ꓐꓱ ꓩ ꓥꓳ꓾ ꓛꓬꓼ ꓟꓵꓽ ꓗꓪ ꓛꓴ ꓩ ꓥꓳ ꓐꓰ ꓟ-ꓕꓲ 24 ꓕꓱ 51 ꓝꓲ ꓗꓪ ꓐꓳ ꓔ꓿ ꓖꓳ ꓡꓱ ꓥ ꓟ ꓑꓶꓸ ꓓꓴ ꓢꓯꓼ ꓡꓯꓽ ꓘꓳ ꓐꓯˍ ꓟ ꓠꓬ ꓪꓴ-ꓢ ꓚꓳ ꓑꓸ ꓢꓯꓼ ꓡꓯꓽ ꓘꓳˍ ꓟ ꓠꓬ ꓟꓸ ꓟꓲ ꓑꓶꓸ ꓓꓴ ꓥ ꓡꓳ꓿ ꓟꓸ ꓟꓲ ꓝꓲꓸ ꓑꓶꓸ ꓓꓴ ꓠꓴ ꓐꓯ ꓠꓴ ꓕꓲ ꓫꓸ꓾ ꓥ ꓐꓯ ꓥ ꓕꓲ ꓫꓸ꓾ ꓠꓴ ꓔꓯ ꓡꓰ ꓥꓪ ꓪꓽ ꓟ ꓓꓰ꓾ ꓥꓪ ꓔꓯ ꓡꓰ ꓠꓴ ꓪꓽ ꓟ ꓪꓽ ꓠꓲꓹ ꓟꓽ ꓫꓵ꓿ ꓕꓱ ꓡꓱ ꓔ ꓟ ꓠꓬ ꓢꓯꓼ ꓡꓯꓽ ꓘꓳˍ ꓟ ꓥ ꓪ꓿ ꓕꓱ ꓡꓱ ꓫꓵꓽ ꓠꓽ ꓪꓴ-ꓢ ꓗꓴꓷꓼ ꓗꓪ ꓓꓵꓽ ꓡꓰ ꓟꓽ ꓓ꓿ ꓢꓯꓼ ꓡꓯꓽ ꓘꓳˍ ꓟ ꓠꓲꓹ ꓟ ꓠꓯꓼ ꓡꓯꓽ ꓘꓳˍ ꓟ ꓠꓴ ꓖꓶ ꓜꓽ ꓘꓹ꓾ ꓥ ꓖꓶ ꓜꓽ ꓘꓹ꓾ ꓠꓴ ꓖꓶ ꓓꓻ ꓒ꓾ ꓥꓪ ꓖꓶ ꓓꓻ ꓒ꓾ ꓕꓱ ꓡꓱ ꓓꓵꓽ ꓙˍ ꓟ ꓑꓶꓸ ꓓꓴ ꓢꓯꓼ ꓡꓯꓽ ꓘꓳ ꓐ ꓡ ꓪ꓿ ꓠꓴ ꓡꓰ ꓓꓻ ꓥ ꓡꓰ ꓓꓻ ꓫꓵꓽ ꓢꓯꓼ ꓠꓴ ꓕꓲ ꓗꓸ ꓛꓲ ꓟ ꓕꓱ ꓡꓱ ꓐꓯ ꓡ ꓕꓽ ꓪꓴ-ꓢ ꓠꓬ ꓥ ꓡ ꓟ ꓐꓯˍ ꓟ ꓪꓴ-ꓢ ꓟꓲꓽ ꓙꓬ ꓗꓪ ꓠꓬ ꓛꓲ ꓛꓲ ꓡꓯꓼ ꓛꓲ ꓠꓲꓹ ꓫꓵ ꓟꓸ ꓗꓪ ꓡꓳ ꓩꓴ ꓓꓴ ꓕꓲ ꓚꓱꓹ ꓕꓲ ꓚꓳ ꓪ꓿ 2 ꓕꓲ-ꓟꓳ-ꓕꓲ-ꓪꓴ ꓕꓳ ꓶ 2 ꓕꓱ 24 ꓝꓲꓸ ꓗꓪ ꓢꓲ ꓒꓽ ꓚꓳ ꓑꓸ ꓐꓴ ꓚꓳ ꓟ ꓐꓴ ꓠꓬ ꓢꓯꓼ ꓡꓯꓽ ꓘꓳ ꓢꓴ ꓬꓰ ꓟꓽ ꓓ ꓙꓳ꓿ ꓖꓳ ꓡꓱ ꓥ ꓟ ꓑꓶꓸ ꓓꓴ ꓔꓲ-ꓔꓳ 3 ꓕꓱ 10 ꓝꓲꓸ ꓗꓪ ꓡꓳꓸ ꓠꓬ ꓕꓯ ꓕꓲ ꓧꓪꓹ ꓠꓬꓲꓽ ꓧꓪꓹ ꓐꓯ ꓖꓶ ꓠꓬ ꓕꓽ ꓐꓯ ꓬꓲ ꓔꓯ ꓐꓰ ꓙꓲ ꓙꓰ ꓪꓴꓸ ꓗꓪ ꓐꓯ ꓠꓬꓲ ꓟꓽ ꓕꓳ ꓗꓪ ꓬꓲ ꓖꓶ ꓞꓳ ꓤ ꓟꓽ ꓥ꓾ ꓢꓲ ꓟꓶ ꓓꓴꓽ ꓟꓽ ꓥ꓾ ꓬꓲ ꓖꓶ ꓮꓸ ꓜꓴ ꓑꓵꓹ ꓟꓽ ꓥ꓾ ꓢꓲ ꓟꓶ ꓓꓴꓽ ꓟꓽ ꓥ꓾ ꓠ ꓠꓹ ꓗꓴˍ ꓟ ꓡ ꓞꓳ ꓥ꓾ ꓜꓽ ꓞꓽ ꓜꓽ ꓗꓴꓸ ꓢꓴ ꓬꓲꓻ ꓙꓬ ꓓꓳ ꓗꓴꓸ ꓢꓴ ꓞꓳ ꓤ ꓥ꓾ ꓕꓲ ꓖꓳ ꓠꓬꓲ ꓖꓳ ꓐꓯ ꓕꓯ ꓓꓻꓳ꓿ ꓪꓴꓸ ꓡꓰ ꓐꓱ ꓫꓬ ꓟ ꓔꓲ-ꓔꓳ ꓠꓲ ꓠꓽ ꓪꓴꓸ ꓟ ꓓꓯꓽ ꓢ ꓐꓯ ꓠꓬ ꓪꓴꓸ ꓐꓱ ꓡꓯꓽ ꓘꓳ ꓠ ꓗꓹ ꓡ꓾ ꓢꓯꓼ ꓡꓯꓽ ꓘꓳ ꓠ ꓗꓹ ꓡ꓿ ꓖꓳ ꓡꓱ ꓥ ꓟ ꓑꓶꓸ ꓓꓴ ꓢꓯꓼ ꓡꓯꓽ ꓘꓳˍ ꓟ ꓠꓬ ꓪꓴ-ꓢ ꓦꓲ ꓗꓪ ꓛꓲ ꓟꓽ ꓓ꓾ ꓪꓴ-ꓢ ꓦ ꓔꓬ ꓟ ꓗꓹ ꓚꓵ ꓟꓽ ꓥ ꓐꓰ ꓙꓽ ꓜꓲꓼ ꓠ ꓗꓹ ꓡꓳ꓿ ꓛꓳ ꓟ ꓕꓲ ꓟ꓾ ꓛꓳ ꓟ ꓕꓲ ꓟ ꓠꓯꓸꓼ ꓗꓪ ꓠꓬ ꓛꓳꓽ ꓒꓯꓹ ꓔꓯ ꓠꓵꓻ ꓠꓲꓹ ꓟꓳꓸ ꓖꓶˍ ꓟ ꓥ ꓡꓳ꓿ ꓟ-ꓘꓳ 12 ꓕꓱ 31 ꓝꓲꓸ ꓗꓪ ꓡꓳꓸ ꓠꓬ ꓕꓯ ꓕꓱ ꓟ ꓔꓯ ꓛꓳ ꓐ ꓡ ꓢꓴ ꓠꓽ ꓮ ꓡ ꓮꓽ ꓘꓶꓻ ꓫꓸ ꓡꓰ ꓪ꓿ ꓚꓲ ꓛꓬ ꓔꓯ ꓠꓲꓹ ꓠꓵˍ ꓟ ꓡꓰ ꓐꓰ ꓢꓴ ꓔꓯ ꓠꓲꓹ ꓠꓵ ꓙꓳ꓿ ꓮ ꓠꓽ ꓠꓴ ꓪꓽ ꓙꓳ ꓕꓲ ꓫꓵꓽ ꓟ ꓗꓹ ꓓꓰꓽ ꓬꓰ ꓫꓸ ꓪ ꓕꓲ ꓫꓵꓽ ꓥ꓿ ꓠꓴ ꓚꓲ ꓛꓬ ꓮꓸ ꓫꓵ ꓜꓽ ꓠꓲꓹ ꓫꓸ ꓢꓴ ꓔꓯ ꓖꓶ ꓜꓽ ꓝꓲ꓾ ꓠꓴ ꓚꓲ ꓛꓬ ꓮ ꓡꓲ ꓒꓬꓱꓼ ꓡꓰ ꓫꓸ ꓢꓴ ꓔꓯ ꓖꓶ ꓒꓬꓱꓼ ꓝꓲ ꓐꓯˍ ꓟ ꓬꓲ ꓟꓸ ꓟꓲꓽ ꓥ꓿ ꓪꓴ-ꓢ ꓕꓳ ꓶ ꓕꓲ ꓕꓴ ꓕꓲ ꓑꓶ ꓛꓳꓽ ꓞꓲ ꓛꓳꓽ ꓑꓶ ꓔꓯꓹ ꓤ ꓥ ꓟꓲ ꓬꓲ ꓘꓶꓽ ꓟ ꓠꓬꓲꓽ ꓘꓶꓽ ꓙꓳˍ ꓥ꓿ ꓬꓲ ꓪꓴꓸ ꓕꓲ ꓘꓶꓽ ꓟꓽ-ꓘꓳ 12 ꓕꓱ 30 ꓝꓲꓸ ꓗꓪ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓙꓽ ꓠꓲꓹ ꓡꓱꓸꓼ꓾ ꓪꓴ-ꓢ ꓔꓯ ꓠ ꓐ ꓕꓲ ꓠꓲꓹ ꓠꓵ ꓮꓳ ꓟ ꓥꓳ꓿ ꓢꓲꓽ ꓫꓬ ꓕꓳ ꓶ ꓕꓲ ꓑꓶ ꓗꓪ ꓬꓲ ꓧꓶꓽ ꓚ ꓟ ꓠꓬꓲꓽ ꓚ ꓕꓲ ꓚ ꓟ ꓠꓽ ꓠꓲ ꓠꓴ ꓚꓲ ꓛꓬ ꓔꓯˍ ꓡꓰ ꓐꓰ ꓛꓳꓽ ꓒꓯꓹ ꓔꓯˍ ꓟꓲ ꓟꓳꓻ ꓖꓶ꓾ ꓛꓳꓽ ꓒꓯꓹ ꓔꓯˍ ꓟꓲ ꓠꓲꓹ ꓠꓵ ꓖꓶ꓿ ꓕꓲ ꓠꓬꓲꓽ ꓚ ꓟ ꓕꓯꓽ ꓢ ꓟꓽ ꓙꓳ ꓪ꓿ ꓪꓴ-ꓢ ꓔꓯ ꓠ ꓐ ꓕꓲ ꓣꓳ ꓬꓲꓼ ꓤ ꓠꓬꓲ ꓤ ꓐꓴ ꓔꓯ ꓟꓲ ꓚꓲ ꓛꓬ ꓔꓯˍ ꓡꓰ ꓐꓰ ꓫꓱꓹ ꓤ ꓙꓽ ꓗꓴ ꓡꓯꓽ ꓘꓳ꓾ ꓠꓲꓹ ꓠꓵ ꓡꓯꓽ ꓘꓳ ꓐꓯˍ ꓟ ꓕꓱ ꓟ ꓠꓽ ꓠꓲ ꓪꓴꓽ ꓓꓰˍ ꓟ ꓐꓯ ꓘꓶꓽ ꓛꓳꓽ ꓞꓲ ꓛꓳꓽ ꓑꓶ ꓠꓯꓸꓼ ꓗꓪ ꓘꓶꓽ ꓧꓶꓹ ꓟ ꓕꓱ ꓟ ꓥ ꓪ꓿ ꓕꓱ ꓡꓱ ꓔ ꓟ ꓑꓶꓸ ꓓꓴ ꓣꓳ ꓠꓬ ꓠꓵꓻ ꓠꓲꓹ ꓕꓱ ꓟ ꓟꓽ ꓙꓳ ꓔ ꓑꓳꓸ ꓮ ꓡꓲ ꓥ ꓟꓲ ꓪꓴ-ꓢ ꓦ ꓠꓬ ꓣꓳ ꓠꓯꓸꓼ ꓗꓪ ꓔꓬ ꓟꓽ ꓐ ꓡ꓿ ꓠꓵꓻ ꓠꓲꓹ ꓕꓱ ꓟ ꓠꓬ 1 ꓘꓳ-ꓡꓲ-ꓕꓴ 13 ꓕꓱ 13 ꓝꓲꓸ ꓗꓪ ꓙꓵꓻ ꓠꓲꓹ ꓥꓳ ꓡꓳꓸ ꓓꓴ ꓠꓵꓻ ꓠꓲꓹ ꓕꓱ ꓢ ꓫꓵꓽ ꓙꓳˍ ꓡꓳ꓿ ꓮ ꓟꓶ ꓠꓬ ꓖꓳ ꓡꓱ ꓥ ꓟꓲ ꓕꓱ ꓢ ꓫꓵꓽ ꓗꓪ ꓐꓰ ꓣꓳ ꓚꓲˍ ꓟ ꓠꓬ ꓠꓵꓻ ꓠꓲꓹ ꓥ ꓡꓳ꓿ ꓠꓵꓻ ꓠꓲꓹ ꓟꓽ ꓙꓳ ꓔ ꓑꓳꓸ ꓠꓬ ꓮ ꓡꓲ ꓥ ꓟꓲ ꓪꓴ-ꓢ ꓬꓲ ꓗꓴꓷꓼ ꓗꓪ ꓓꓵꓽ ꓙꓰ ꓟꓽ ꓓ ꓐꓰ ꓣꓳ ꓔꓯ ꓕꓱ ꓡꓱ ꓐꓯ ꓖꓶ ꓡ꓿ ꓖꓳ ꓡꓱ ꓥ ꓟ ꓑꓶꓸ ꓓꓴ ꓪꓴ-ꓢ ꓐꓯ ꓘꓶꓽ ꓗꓪ ꓙꓳˍ ꓟ ꓡꓰ ꓐꓰ ꓣꓳ ꓠꓬ ꓕꓲ ꓣꓳ ꓛꓳꓽ ꓕꓲ ꓣꓳ ꓮ ꓡꓲ ꓐꓯ ꓡ ꓡꓰ ꓬꓲ ꓮꓽ ꓘꓶꓸ ꓬꓲ ꓟꓽ ꓙꓽ ꓜꓲꓼ ꓢꓲ ꓒꓵꓽ ꓕꓵꓼ ꓠꓲꓹ ꓢꓲ ꓠꓬ ꓥ ꓟꓲ ꓠꓲꓹ ꓟ ꓫꓵ ꓫꓵ ꓬꓲ ꓟꓸ ꓟꓲ ꓔꓯ ꓙꓽ ꓜꓲꓼ ꓡꓰ ꓗꓪ ꓛꓲ ꓒꓶꓻ ꓟꓸ ꓖꓴ꓿ ꓠꓴ ꓠꓲꓹ ꓜꓳˍ ꓡꓰ ꓥ ꓟꓽ ꓠꓲꓹ ꓜꓳ꓾ ꓠꓴ ꓠꓲꓹ ꓢꓲˍ ꓡꓰ ꓥ ꓟꓽ ꓠꓲꓹ ꓢꓲ꓾ ꓥ ꓠꓽ ꓠꓴ ꓔꓯ ꓠꓲꓹ ꓠꓵˍ ꓥ꓾ ꓥ ꓠꓽ ꓠꓴ ꓔꓯ ꓫꓱꓸ ꓤˍ ꓥ꓾ ꓮ ꓡꓲ ꓥ ꓶ ꓥ ꓚꓲˍ ꓐꓯˍ ꓟ ꓠꓵꓻ ꓠꓲꓹ ꓟꓳꓸ ꓖꓶ ꓡꓯꓽ ꓘꓳˍ ꓟ ꓕꓱ ꓟ ꓠꓬ ꓪꓴ-ꓢ ꓤ ꓠꓱ ꓥ ꓟ ꓔꓯ ꓕꓽ ꓟꓲ ꓡꓰ ꓝꓲ꓿ ꓕꓱ ꓡꓱ ꓥ ꓟ ꓑꓶꓸ ꓓꓴ ꓟ-ꓕꓲ 25 ꓕꓱ 35꓾ 41 ꓝꓲꓸ ꓗꓪ ꓡꓳꓸ ꓠꓬ ꓕꓯ ꓐꓯ ꓟꓴ ꓘꓶꓽ ꓡ ꓟ ꓦꓬꓼ ꓠꓬꓲ ꓗꓪ ꓠꓵꓻ ꓠꓲꓹ ꓙꓳ ꓢꓴ ꓔꓯ ꓕꓲ ꓖ ꓐꓱ ꓩꓴ ꓡ꓿ ꓮꓸ ꓛꓵꓽ ꓮ ꓣꓳ ꓐꓱˍ ꓟ ꓦꓬꓼ ꓠꓬꓲ ꓗꓪ ꓡꓳꓸ ꓠꓬꓲ ꓥꓪ ꓦꓰꓼ ꓟꓷꓼˍ ꓕꓯ ꓖꓶ ꓤ ꓡꓺꓳ꓿ ꓥꓪ ꓢꓲꓹ ꓕꓯ ꓖꓶ ꓓꓳ ꓡꓺꓳ꓿ ꓥꓪ ꓐꓴ ꓞꓶꓽ ꓟꓽ ꓙꓳ ꓖꓶ ꓗꓪ ꓡꓳ꓿ ꓥꓪ ꓠꓹ ꓕꓯ ꓬꓰ ꓙ ꓡꓳ꓿ ꓠꓴ ꓪꓽ ꓠꓬ ꓠꓲꓹ ꓟ ꓙꓵꓻ ꓒ ꓡꓯꓼ ꓙ ꓕꓲ ꓛꓱꓽ ꓗꓪ ꓡꓯꓼ ꓟꓵꓽ ꓚꓰꓼ ꓟꓲ ꓚꓰꓼ ꓔ ꓑꓳꓸ ꓢꓲ ꓒꓽ ꓡꓰ ꓙꓽ ꓖꓶ ꓔ ꓟ ꓕꓲ ꓞꓲꓼ ꓕꓲ ꓑ ꓗꓹ ꓛꓲ ꓓꓴ ꓗꓴꓷꓼ ꓗꓪ ꓓꓵꓽ ꓡꓯ ꓐꓰ ꓐꓯ ꓡꓳ꓿ ꓳꓸ ꓟ ꓠꓬ ꓫꓱꓸ ꓤ ꓡꓯꓽ ꓘꓳˍ ꓟ ꓐꓰ ꓬꓰ ꓙ ꓡꓯꓽ ꓘꓳˍ ꓟ ꓐꓰ ꓠꓲꓹ ꓠꓵ ꓡꓯꓽ ꓘꓳˍ ꓟ ꓠꓲꓹ ꓟ ꓙꓳˍ ꓕꓯ ꓠꓴ ꓬꓰ ꓔ ꓟ ꓡꓰ ꓐꓰ ꓖ-ꓡ-ꓕꓲ-ꓬ ꓕꓳ ꓶ 6 ꓕꓱ 7 ꓝꓲ ꓗꓪ ꓠꓴ ꓶꓼ ꓟꓶ ꓡꓰˍ ꓥꓳ ꓐꓯˍ ꓟ ꓬꓲ ꓟꓸ ꓟꓲꓽ ꓥ ꓡꓳ꓿ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓠꓴ ꓠꓲꓹ ꓠꓵˍ ꓟ ꓫꓵꓸ ꓕꓯ ꓫꓱꓸ ꓤˍ ꓟ ꓫꓵꓸ ꓕꓯ ꓞꓹ ꓗꓪ ꓐꓯ ꓟꓴ ꓘꓶꓽˍ ꓟ ꓐꓯ ꓟꓴ ꓘꓶꓽ ꓢꓲ ꓒꓽ ꓠꓲ ꓠꓻ ꓡ ꓥ ꓟꓲ ꓳ ꓠꓴ ꓗꓹ ꓘꓶꓸ ꓠꓲꓹ ꓟ ꓙꓵꓻ ꓫꓬꓼ ꓐꓷ ꓥ ꓖꓶ ꓠꓴ ꓔꓯ ꓠꓲꓹ ꓟ ꓙꓵꓻ ꓥ꓿ ꓠꓴ ꓫꓱꓸ ꓤ ꓫꓬꓼ ꓐꓷ ꓥꓪ ꓖꓶ ꓠꓴ ꓔꓯ ꓫꓱꓸ ꓤ ꓥ꓿ ꓛꓬꓼ ꓟꓵꓽ ꓗꓪ ꓟꓽ ꓡꓳ ꓩꓴ ꓠꓴ ꓬꓰ ꓙ ꓗꓴˍ ꓐꓷ ꓥꓪ ꓖꓶ ꓠꓴ ꓔꓯ ꓬꓰ ꓙ ꓥ ꓐꓯˍ ꓟ ꓬꓲ ꓫꓵꓸ ꓟ ꓪꓴꓸ ꓕꓽ ꓶꓼ ꓟꓶ ꓓꓴ ꓥꓳ꓿ ꓟꓲ ꓠꓯ ꓗꓪ ꓫꓵꓸ ꓔ ꓟ ꓙꓲˍ ꓟ ꓫꓵꓸ ꓕꓱ ꓟ ꓠꓬ ꓢ ꓗꓪ ꓡꓳꓹ ꓬꓰˍ ꓟ ꓗꓪ ꓪꓴ-ꓢ ꓡꓰ ꓐꓯ ꓟꓴ ꓘꓶꓽ ꓡ ꓟ ꓗꓪ ꓡꓯꓽ ꓘꓳ ꓡꓯꓼ ꓶꓸ ꓐꓱ ꓡ ꓟ ꓗꓪ ꓶꓼ ꓟꓶ ꓡ ꓓꓴ ꓥ꓿ ꓖꓳ ꓡꓱ ꓥ ꓟ ꓑꓶꓸ ꓓꓴ ꓣꓳ ꓔꓯ ꓟꓲ ꓠꓯ ꓗꓪ ꓢꓯꓸ ꓔꓯ ꓕꓯ ꓠꓵꓻ ꓠꓲꓹ ꓟꓳꓸ ꓖꓶ ꓡꓯꓽ ꓘꓳˍ ꓟ ꓫꓱꓸ ꓤ ꓙꓽ ꓗꓴ ꓡꓯꓽ ꓘꓳˍ ꓟ ꓬꓲ ꓫꓵꓽ ꓬꓲ ꓙꓵ ꓕꓳ ꓟ ꓠꓽ ꓠꓲ ꓮꓽ ꓘꓶꓹ ꓣꓳ ꓚꓲˍ ꓟ ꓥ ꓐꓷ꓿ ꓬ-ꓗꓴ 2 ꓕꓱ 15 16 ꓝꓲꓸ ꓗꓪ ꓬꓲꓼ ꓠꓬꓲ ꓕꓲ ꓣꓳ ꓮꓸ ꓓꓲꓽ ꓫꓸ ꓙꓵ ꓔꓬ ꓟ ꓟꓳꓻˍ ꓕꓯ ꓐꓵ ꓞꓶꓽ ꓖꓶ ꓖꓪꓽ ꓓꓴ ꓟꓽ ꓙꓳ ꓜꓻ ꓖꓶ ꓦꓰꓼ ꓟꓷꓼ ꓠꓲꓹ ꓛꓶꓽ ꓡꓶꓻ ꓛꓶꓽ ꓡꓶ ꓔ ꓟ ꓟꓳꓻ ꓡ ꓕꓯ ꓮ ꓡꓲ ꓬꓰ ꓙꓳ ꓐꓯ꓿ ꓪꓴ-ꓢ ꓡꓰ ꓠꓴ ꓔꓯ ꓐꓳ ꓡ ꓝꓲ ꓧꓪꓸ ꓧꓪ ꓙꓰ ꓧꓪꓸ ꓧꓪ ꓙꓰ ꓪꓴ-ꓢ ꓡꓰ ꓠꓴ ꓔꓯ ꓖꓪꓽ ꓓꓴ ꓙꓳ ꓡ ꓝꓲ ꓓꓳꓻ ꓓꓴ ꓙꓳ ꓡ ꓝꓲ ꓡꓱꓻ ꓡ ꓝꓲ ꓐꓯ ꓕꓯ ꓐꓱ ꓶ ꓫꓵꓽ ꓙꓲ ꓖꓴ ꓙꓳˍ ꓡ꓿ ꓕꓱ ꓡꓱ ꓐꓯˍ ꓥ ꓬ-ꓗꓴ ꓠꓲ ꓐꓯˍ ꓟ ꓠꓬ ꓬ-ꓗꓴ 2 ꓕꓱ 15 16 ꓝꓲꓸ ꓗꓪ ꓪꓴꓸ ꓡꓰ ꓟꓳꓻˍ ꓕꓯ ꓪꓴꓸ ꓡꓰ ꓐꓯˍ ꓟ ꓬꓲ ꓫꓵꓻ ꓠꓬ ꓘꓶꓽ ꓖꓳꓽ ꓟꓲꓽ ꓦꓲ ꓡꓰ ꓠꓴ ꓐꓴ ꓞꓶꓽ ꓟ ꓠꓬꓲꓽ ꓘꓱꓹ ꓙꓳˍ ꓠꓬ ꓕꓲ ꓘꓱꓹ ꓟ ꓗꓪ ꓣꓲ ꓢꓲ ꓗꓪ ꓩꓴ ꓕꓽ ꓠꓽ ꓠꓲ ꓬꓲ ꓑꓲꓽ ꓟ ꓥꓳ ꓥ ꓠꓽ ꓡꓳꓸ ꓒꓵꓽ ꓛꓳˍ ꓟ ꓥꓳ꓿ ꓖꓳ ꓡꓱ ꓥ ꓟꓲ ꓟꓷꓽ ꓠꓷꓹ ꓘꓶꓽ ꓖꓳꓽ ꓠꓲ ꓙꓲ ꓡ ꓝꓲ ꓜꓳꓽ ꓡ ꓝꓲ ꓟꓽ ꓛꓲ ꓪꓴ-ꓢ ꓬꓰ ꓙ ꓝꓲ ꓪꓴ-ꓢ ꓬꓰ ꓙ ꓝꓲ ꓬꓲ ꓮꓽ ꓘꓶꓸ ꓣꓱꓽ ꓬꓯꓼˍ ꓥ ꓟꓲ ꓦꓲ ꓦꓲ ꓟꓶˍ ꓥ ꓟꓲ ꓕꓱ ꓡꓱ ꓡꓰ ꓐꓯ ꓩꓴ ꓡ ꓕꓽ ꓮꓸ ꓫꓵ ꓙꓲ ꓖꓴ ꓟꓽ ꓙꓳˍ ꓙꓳ꓿ ꓬ-ꓗꓴ ꓡꓰ ꓐꓯ ꓠꓬ ꓠꓬꓲꓸ ꓟꓲ ꓣꓳꓽ ꓐꓴ ꓥ ꓟꓲ ꓢꓪꓸ ꓠꓬꓲ ꓢꓪꓸ ꓠꓬꓲ ꓢꓲ ꓠꓲ ꓓꓵꓽ ꓙꓽ ꓘꓴ ꓠꓽ ꓔ ꓫꓱꓸ ꓤ ꓬꓰ ꓙ ꓡꓯꓽ ꓘꓳˍ ꓟ ꓥ ꓟꓲ ꓪꓴꓸ ꓡꓰ ꓓꓵꓽ ꓙꓽ ꓓꓴ ꓙꓲ ꓙꓳˍ ꓢꓲ ꓥ꓿ ꓦ ꓫꓱꓸ ꓤ ꓡ ꓔ ꓓꓴ ꓟ ꓔꓯ ꓫꓱꓸ ꓤ ꓥꓳ ꓐꓯ ꓠꓬ ꓣꓳ ꓖꓸ ꓫꓵꓽ ꓤ ꓓꓴ ꓖꓳ ꓟ ꓙꓳ ꓡ ꓥꓳ꓿ ꓕꓯ ꓗꓪ ꓕꓲ ꓧꓪꓹ ꓕꓲ ꓧꓪꓹ ꓕꓯ ꓗꓪ ꓟꓸ ꓒ ꓞꓳ ꓟꓴꓽ ꓔꓬ ꓕ ꓐꓱ ꓓꓴꓽ ꓙꓳ ꓓꓳ ꓡꓳ ꓫꓵꓽ ꓙꓳ ꓐꓯ ꓠꓲꓹ ꓬꓲ ꓫꓵꓹ ꓙꓰ ꓐꓱ ꓓꓴꓽ ꓗꓪ ꓙꓳ ꓠꓬꓲꓸ ꓦꓳ ꓫꓵꓽ ꓓꓰꓽ ꓜꓰꓼ ꓔꓯꓹ ꓠꓲ ꓔꓯ ꓕꓳ ꓶ ꓛꓬ ꓔꓯꓹ ꓠꓲ ꓔꓯ ꓮ ꓡꓲ ꓟꓽ ꓬꓰ ꓟ ꓮ ꓡꓲ ꓟꓽ ꓬꓰ ꓟ ꓐꓯ ꓡꓯ ꓬꓲ ꓙ ꓡꓰ ꓟ ꓙ ꓖꓴ ꓒꓵꓽ ꓤ ꓐꓯ ꓠꓴ ꓪꓴꓸ ꓡꓰ ꓐꓯ ꓡꓳ ꓫꓬꓼ ꓘꓶꓸ ꓙꓳ꓿ ꓪꓴꓸ ꓗꓷ ꓞꓳ ꓟꓳꓽ ꓟ ꓫꓵꓻ ꓗꓪ ꓙꓳ ꓠꓯꓼ ꓪꓴꓸ ꓡꓰ ꓫꓵꓻ ꓟꓽ ꓡ꓿ ꓕꓲ ꓧꓪꓹ ꓧꓪꓹ ꓤ ꓡ ꓟ ꓠꓽ ꓠꓲ ꓥ ꓠꓴꓽ ꓡꓽ ꓬꓲ ꓒꓵꓽ ꓟꓽ ꓙꓳ ꓪ ꓐꓯ ꓢꓲ ꓠꓲ ꓓꓰꓽ ꓡ ꓢ ꓘꓶꓸ ꓘꓶꓸ ꓙꓳ꓿ ꓖꓳ ꓡꓱ ꓖꓶ ꓖꓳ ꓟ ꓖꓶ ꓠꓲ ꓚꓵ ꓚꓵ ꓥ ꓟ ꓔꓯ ꓠꓽ ꓠꓲ ꓬꓲꓻ ꓙ ꓠ ꓔ ꓥ꓿ ꓕꓲ ꓐꓱ ꓐꓱ ꓟ ꓠꓽ ꓮ ꓟꓲ ꓫꓵꓻ ꓟꓲ ꓥ ꓠꓴꓽ ꓔꓯ ꓓꓰꓽ ꓡ ꓕꓲ ꓧꓪꓹ ꓟ ꓠꓽ ꓠꓲ ꓮꓸ ꓫꓵꓹ ꓟꓽ ꓥ ꓥ ꓪ ꓫꓵꓽ ꓕꓲ ꓟ ꓓꓰꓽ ꓙꓳ ꓡ ꓐꓳ ꓢꓲ ꓠꓲ ꓬꓰ ꓳꓸ ꓟꓽ ꓟꓵ ꓢꓯꓹ ꓢꓶ ꓛꓽ ꓒ ꓟ ꓐꓯ ꓮꓸ ꓓꓲꓽ ꓓ ꓠꓯ ꓕꓲ ꓟ ꓡꓲ ꓥ ꓮꓽ ꓔꓳ ꓗꓶꓸ ꓓ ꓥ ꓐꓯ ꓓꓴ ꓟ ꓛꓽ ꓢꓴ ꓟꓽ ꓟꓵ ꓪꓴꓸ ꓡꓰ ꓖꓼ ꓚꓳꓹ ꓠꓯ ꓕꓲ ꓗꓪ ꓚꓳꓹ ꓕꓲ ꓣꓳ ꓟꓽ ꓟꓵ ꓖꓼ ꓖꓰ ꓕꓽ ꓮꓸ ꓫꓵꓹ ꓟꓽ ꓥ ꓪ ꓫꓬꓼ ꓐꓴ ꓡꓳ ꓟꓲ ꓕꓳ ꓶ ꓗꓳꓹ ꓕꓯ ꓗꓪ ꓬꓲꓼ ꓙꓰ ꓓꓴ ꓟ ꓕꓳ ꓶ ꓟ ꓪꓴꓽ ꓦ ꓐꓯ ꓓꓴ ꓟ ꓡꓰ ꓠꓲ ꓦ ꓑ ꓠ ꓡꓰ ꓕꓲ ꓙꓵꓹ ꓫꓵ ꓥ ꓕꓳ ꓶ ꓥ ꓟꓽ ꓙꓳ ꓥ ꓒꓴ ꓡꓲ ꓡꓯꓼ ꓐꓯ ꓢꓴ ꓙꓳ ꓟꓸ ꓗꓸ ꓢꓴ ꓖꓬꓱ ꓣꓳ ꓣꓳ ꓟꓳꓻ ꓠꓽ ꓠꓲ ꓥ ꓥ ꓐꓯ ꓠꓲ ꓐꓲ ꓡꓲ ꓡꓲ ꓐꓯ ꓠꓲ ꓗꓷ ꓡ ꓦ ꓑ ꓟꓳꓻ ꓠꓽ ꓬꓲ ꓕꓽ ꓠꓯ ꓬꓲ ꓠꓲ ꓖꓪ ꓡ ꓟ ꓡꓰ ꓳꓸ ꓟ ꓠꓯ ꓠꓲ ꓠꓲꓹ ꓖꓳ ꓢꓲ ꓖꓳ ꓢꓲ ꓖꓳ ꓐꓯ ꓓ ꓮ ꓡꓲ ꓠꓽ ꓮ ꓡꓲ ꓥ ꓪꓴꓸ ꓡꓱ ꓫꓵꓽ ꓪꓴꓸ ꓡꓰ ꓖꓶ ꓪꓴ-ꓢ ꓕꓳ ꓶ ꓗꓪ ꓐꓯ ꓕꓽ ꓕꓲ ꓐꓯ ꓥ ꓟꓽ ꓓ ꓐꓯ ꓓꓴ ꓥꓪ ꓬꓲꓼ ꓥꓪ ꓠꓬꓲ ꓗꓳꓸ ꓡꓳ ꓗꓪ ꓥꓪ ꓬꓲꓼ ꓥꓪ ꓠꓬꓲ ꓐꓯ ꓟ ꓠꓽ ꓠꓲ ꓦ ꓡꓱ ꓢꓴ ꓗꓳꓸ ꓡꓳ ꓗꓪ ꓪꓴ-ꓢ ꓔꓯ ꓙꓳ ꓒꓵꓽ ꓟ ꓗꓳꓸ ꓡꓳ ꓗꓪ ꓟꓬꓽ ꓠꓬꓲ ꓟ ꓪꓴꓸ ꓗꓪ ꓢꓲ ꓐꓯ ꓠꓬꓲ ꓬꓰ ꓐ꓿ ꓥꓪ ꓬꓲꓼ ꓥꓪ ꓠꓬꓲ ꓗꓳꓸ ꓡꓳ ꓗꓪ ꓮ ꓡꓲ ꓬꓰ ꓟꓽ ꓠꓸ ꓢꓴ ꓔꓯ ꓬꓰ ꓙ ꓟ ꓠꓬ ꓥꓪ ꓔꓯ ꓬꓰ ꓙ ꓟ ꓥꓳ ꓐꓯ꓿ ꓖꓳ ꓡꓱ ꓥ ꓟꓲ ꓗꓪ ꓞꓳ ꓡ ꓞꓳ ꓗ ꓡ ꓐꓴ ꓙꓲ ꓒꓶꓽ ꓓꓳ ꓒꓵꓽ ꓓꓰꓽ ꓛꓳ ꓡ ꓢꓴ ꓮꓸ ꓫꓵ ꓫꓵ ꓗ ꓡ ꓢꓴ ꓣꓳ ꓟ ꓔꓯ ꓖꓶ ꓗꓹ ꓥꓳ ꓐꓯ ꓠꓬ ꓣꓳ ꓞꓳ ꓟ ꓕꓲ ꓔꓲ ꓥ꓿ ꓮ ꓡꓲ ꓥ ꓟ ꓑꓶꓸ ꓓꓴ ꓣꓳ ꓥ ꓟꓲ ꓪꓴꓸ ꓠꓶꓸ ꓠꓽ ꓠꓲ ꓮꓽ ꓚꓵ ꓐꓰ ꓓꓵꓽ ꓙꓽ ꓢꓲ ꓠꓲ ꓕꓱ ꓟ ꓬꓲ ꓚꓵ ꓥ ꓡ ꓬꓲ ꓚꓬꓼ ꓥ ꓡ ꓬꓲ ꓒꓬꓸ ꓡ ꓬꓲ ꓟꓽ ꓒꓬꓸ ꓡ ꓐꓯ ꓓꓴ ꓟ ꓟꓲ ꓚꓬꓹ ꓠ ꓔ ꓥ ꓐꓯ ꓠꓴ ꓠꓬꓲꓸ ꓟꓲ ꓙꓲ-ꓢꓴ ꓬꓲ ꓟꓯꓸ ꓡꓯꓸ ꓟ ꓐꓴ ꓠꓬ ꓕꓲ ꓟ ꓟꓯꓸ ꓡꓯꓸ ꓟ ꓥꓳ꓿ ꓮꓸ ꓫꓵ ꓗꓷ ꓫꓱꓸ ꓤ ꓐꓱ ꓫꓬ ꓠꓲ ꓮꓽ ꓙꓵ ꓫꓱꓸ ꓤ ꓩꓴ ꓐꓯ ꓠꓴ ꓦꓲ ꓗꓪ ꓕꓲ ꓕꓯ ꓡꓰ ꓟꓽ ꓙꓳ ꓡ꓿ ꓖꓳ ꓡꓱ ꓥ ꓟꓲ ꓖꓳ ꓟꓲ ꓓꓵꓽ ꓙꓽ ꓠ ꓔ ꓕꓲ ꓕꓲ ꓟꓳꓻ ꓕꓲ ꓪꓴꓽ ꓕꓳ ꓶ ꓗꓪ ꓐꓯ ꓕꓽ ꓥ ꓟꓬꓽ ꓠꓬꓲ ꓠꓬ ꓚꓲ ꓛꓬ ꓕꓲ ꓦꓲ ꓢꓴ ꓔꓯ ꓠꓲꓹ ꓠꓵ ꓠ ꓗꓹ ꓬꓲꓻ ꓙ ꓠ ꓗꓹ ꓐꓯ꓿ ꓚꓲ ꓛꓬ ꓒ ꓕꓲ ꓗꓪ ꓟ ꓔꓯ ꓓꓽ ꓪꓴꓸ ꓚꓬꓹ ꓠ ꓔ ꓐꓯ꓿ ꓪꓴꓸ ꓗꓪ ꓙꓳ ꓖꓳ ꓑꓳ ꓖꓳ ꓑꓳ ꓖꓳ ꓑꓳ ꓛꓱ ꓖꓶ ꓠꓹ ꓟ ꓟꓲ ꓠꓯ ꓑꓶꓸ ꓗꓪ ꓛꓲ ꓕꓱ ꓡꓱ ꓐꓯˍ ꓥ꓿ ꓕꓱ ꓡꓱ ꓗꓹ ꓟ ꓑꓶꓸ ꓓꓴ ꓫꓱꓸ ꓤ ꓬꓰ ꓙ ꓡꓯꓽ ꓘꓳ ꓠꓵꓻ ꓠꓲꓹ ꓟꓳꓸ ꓖꓶ ꓡꓯꓽ ꓘꓳˍ ꓟ ꓗꓪ ꓥ ꓟꓲ ꓙꓵꓽ ꓤ ꓙꓵꓽ ꓬꓰ ꓓꓴ ꓟꓽ ꓥ꓿ ꓒꓲꓽ ꓠꓽ ꓔ ꓙꓽ ꓗꓴꓸ ꓠꓲꓹ ꓙꓳ ꓠꓽ ꓔ ꓢꓷꓸ ꓠꓽ ꓔ ꓥ꓿ ꓳ ꓡꓲ ꓫꓱꓸ ꓤˍ ꓟ ꓠꓲꓹ ꓟ ꓙꓳˍ ꓟ ꓠꓬ ꓪꓴ-ꓢ ꓬꓲ ꓦ ꓓꓯꓹ ꓟ ꓗꓹ ꓛꓲ ꓥꓳ꓿ ꓪꓴ-ꓢ ꓦ ꓠꓬ ꓣꓳ ꓔꓯ ꓫꓱꓸ ꓤ ꓠꓵ ꓠꓲꓹ ꓐꓳ ꓞꓹ ꓢꓴ ꓥꓳ꓿ ꓬꓲ ꓟꓶ ꓕꓲ ꓘꓶꓽ ꓗꓪ ꓫꓵꓽ ꓘꓶꓽ ꓕꓲ ꓘꓶꓽ ꓗꓪ ꓡꓳꓸ ꓠꓬ ꓕꓯ ꓶꓼ ꓓꓳ ꓟꓬꓱꓽ ꓟꓽ ꓬꓰ ꓟꓽ ꓓ꓿ ꓶꓼ ꓓꓳ ꓫꓱꓹ ꓓꓳ ꓢꓯꓼ ꓟꓬ ꓝꓸ ꓟ ꓟꓸ ꓟꓲ ꓕꓱ ꓟ ꓔꓯ ꓡꓯꓼ ꓫꓵ ꓢꓯꓼ ꓕꓵꓼ ꓠꓽ ꓔ꓿ ꓮ ꓡꓲꓳ ꓐꓯ ꓠꓬ ꓝꓲ ꓓꓴ ꓕꓲ ꓕꓱ ꓦꓰꓼ ꓝꓲ ꓗꓪ ꓢꓲꓽ ꓫꓬ ꓟ ꓦ ꓠꓴ ꓪꓽ ꓔꓯ ꓬꓯꓼ ꓡ ꓕꓯ ꓠꓴ ꓪꓽ ꓠꓽ ꓪꓽ ꓠꓬꓲˍ ꓟ ꓟꓶˍ ꓥꓳ꓿ ꓖꓳ ꓡꓱ ꓢꓲ ꓙꓱ-ꓣꓴ-ꓢ-ꓡꓱ ꓗꓪ ꓐꓰ ꓪꓴꓸ ꓔꓴ ꓢꓲ ꓬꓴ-ꓔ ꓟꓵꓽ ꓮꓽ ꓙꓵ ꓗꓪ ꓢ-ꓟ-ꓡꓲ ꓟꓵꓽ ꓗꓪ ꓟꓲ ꓠꓯ ꓑꓶꓸ ꓗꓪ ꓛꓲ ꓥꓪ ꓐꓱ ꓶ ꓢꓷꓸ ꓙ ꓟꓳ ꓙ ꓢꓴ ꓬꓰˍ ꓥꓳ ꓙꓳ꓿ ꓪꓴ-ꓢ ꓦ ꓓꓯꓹ ꓕꓯ ꓶꓼ ꓓꓳ ꓟꓲꓽ ꓗꓪ ꓢꓯꓼ ꓩ ꓠꓬꓲꓸ ꓟꓲ ꓬꓲꓼ ꓤ ꓠꓬꓲ ꓤ ꓐꓴ ꓥ ꓔꓲ ꓗꓪ ꓕꓱ ꓡꓱ ꓚ ꓚꓪ ꓓꓴ ꓟ ꓮꓸ ꓫꓵ ꓡꓰ ꓚ ꓚꓪ ꓫꓵ ꓫꓬ ꓥ꓿ ꓠꓴ ꓪꓽ ꓜꓴꓻ ꓠꓲꓹ ꓜꓽ ꓟ ꓟꓽ ꓚ ꓦ ꓥꓳ ꓐꓯ ꓥ ꓕꓱ ꓗꓪ ꓡꓻ ꓡ ꓟꓽ ꓡ꓿ ꓠꓴ ꓪꓽ ꓜꓴꓻ ꓠꓲꓹ ꓕꓱ ꓗꓪ ꓟꓽ ꓔꓳꓹ ꓙ ꓦ ꓥꓳ ꓐꓯ ꓥꓳ ꓐꓯ ꓠꓬ ꓕꓱ ꓗꓪ ꓟꓸ ꓒ ꓦꓲ ꓫꓬꓹ ꓢꓲ ꓕꓱ ꓗꓪ ꓟꓽ ꓘꓴ ꓣꓴ ꓦ ꓥꓳ ꓐꓯ ꓥ ꓕꓱ ꓗꓪ ꓡ ꓠꓸ ꓡ ꓡ ꓟꓽ ꓠ꓿ ꓥ ꓠꓲ ꓪꓯꓼ ꓪꓯꓼ ꓐꓯ ꓔꓬ ꓓꓴ ꓟ ꓚ ꓔꓬ ꓓꓴ ꓟ ꓠꓴ ꓪꓽ ꓚ ꓔꓬ ꓝꓴꓸ ꓧꓶ ꓥ꓿ ꓠꓴ ꓪꓽ ꓠꓲ ꓖꓶ ꓦ ꓪꓽ ꓠꓲ ꓠꓴ ꓪꓽ ꓠꓲ ꓦꓵꓻ ꓦ ꓪꓽ ꓠꓲ ꓶꓼ ꓓꓳ ꓫꓱꓹ ꓓꓳ ꓟꓽ ꓫꓵ ꓚ ꓠꓹ ꓥ꓿ ꓪꓴꓸ ꓕꓯ ꓣꓳ ꓕꓲ ꓡꓰ ꓑꓯꓹ ꓡꓯꓽ ꓘꓳ ꓡꓯ ꓥ꓾ ꓑꓯꓹ ꓡꓯꓽ ꓘꓳ꓿ ꓠꓴ ꓡꓰ ꓢꓯꓼ ꓕꓵꓼ꓾ ꓥ ꓡꓰ ꓢꓯꓼ ꓕꓵꓼ꓾ ꓣꓳ ꓙꓵꓽ ꓢꓴ ꓢꓯꓼ ꓕꓵꓼ꓿ ꓟꓲ-ꓫꓲ-ꓠꓯ-ꓣꓲ ꓐꓶꓽ ꓟꓵꓽ ꓗꓪ ꓙꓳ ꓕꓱ ꓡꓱ ꓡ ꓢꓴ ꓜꓴ ꓟ ꓮꓽ ꓠꓽ ꓟꓸ ꓒ ꓕꓱ ꓣꓳ ꓟ ꓬꓲ ꓠꓽ ꓙꓲ ꓙꓲ ꓢꓯꓼ ꓕꓵꓼ ꓫꓬꓼ ꓠꓲ ꓓꓵꓽ ꓙ ꓡ꓿ ꓬꓲ ꓔꓯ ꓙꓳ ꓙꓳ ꓠꓲ ꓬꓲ ꓔꓯ ꓤ ꓫꓳꓽ ꓢꓴ ꓟ ꓳꓹ ꓙ ꓬꓰ ꓙ ꓢꓴ ꓟ ꓮꓸ ꓫꓵ ꓠꓴ ꓖꓴ ꓓꓽ ꓙꓳ꓿ ꓪꓴꓸ ꓜꓴ ꓟ ꓟ-ꓕꓲ 10 ꓕꓱ 41 ꓗꓪ ꓡꓳꓸ ꓠꓬ ꓕꓯ ꓙꓲ ꓫꓬꓹ ꓢꓴ ꓔꓯ ꓬꓰ ꓙ ꓟ ꓠꓬ ꓙꓲ ꓫꓬꓹ ꓢꓴ ꓟꓶˍ ꓟ ꓡꓯꓼ ꓫꓴ ꓬꓲ ꓟꓶˍ ꓥꓳ ꓙꓳ꓿ ꓑꓯꓹ ꓟꓶˍ ꓥꓳ ꓐꓯ ꓬꓰ ꓠꓯ ꓠꓬꓲ ꓐꓶꓽ ꓧꓶꓽ ꓦꓴ ꓡ ꓔ ꓥꓳ ꓡꓯ ꓗꓹ ꓕꓲ ꓕꓲ ꓐꓶ꓿ ꓮ ꓕꓽ ꓠꓬ ꓟꓷꓽ ꓠꓷꓹ ꓝꓸ ꓢꓴ ꓔꓯ ꓬꓰ ꓙ ꓢꓴ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲˍ ꓟꓲ ꓑꓯꓹ ꓟꓶˍ ꓥꓳ ꓙꓳ꓿ ꓮꓽ ꓫꓵ ꓪꓴꓸ ꓠꓬꓲ ꓟꓷꓽ ꓠꓷꓹ ꓝꓸ ꓢꓴ ꓮꓸ ꓫꓵ ꓥ ꓡ꓿ ꓮ ꓟꓶ ꓣꓳ ꓦꓬꓼ ꓠꓬꓲ ꓗꓪ ꓠꓬ ꓟꓷꓽ ꓠꓷꓹ ꓝꓸ ꓢꓴ ꓠꓬ ꓟꓸ ꓟꓲ ꓚ ꓢꓴ ꓕꓱ ꓟ ꓥꓳ꓿ ꓗꓪ ꓛꓲ ꓠ ꓔꓲ ꓢꓲ ꓡꓰ ꓠ ꓙꓽ ꓜꓲ ꓡꓰ ꓠ ꓐꓯ ꓝꓸ ꓖꓶ ꓢꓴ ꓪꓴ-ꓢ ꓕꓳ ꓶ ꓗꓪ ꓙꓳˍ ꓟ ꓔꓯ ꓒꓶꓻ ꓫꓬꓼ ꓖꓶ ꓢꓴ ꓠꓬ ꓮ ꓡꓲ ꓟꓸ ꓒ ꓒꓶꓻ ꓟꓸ ꓖꓶ ꓢꓴ ꓥ꓿ ꓳꓸ ꓟ ꓠꓬ ꓟꓷꓽ ꓠꓷꓹ ꓝꓸ ꓢꓴ ꓪꓴ-ꓢ ꓐꓯ ꓘꓶ ꓔꓯ ꓝꓸ ꓢꓴ ꓣꓳ ꓦꓬꓼ ꓠꓬꓲ ꓗꓪ ꓠꓬ ꓕꓱ ꓡꓱ ꓥ ꓪ꓿ ꓣꓳ-ꓟ 10 ꓕꓱ 14 ꓝꓲꓸ 15 ꓝꓲꓸ ꓗꓪ ꓶꓼ ꓓꓳ ꓫꓱꓹ ꓓꓳ ꓟꓽ ꓑ ꓙꓽ ꓠꓬ ꓮ ꓡꓲ ꓐꓰ ꓬꓰ-ꓢꓴ ꓔꓯ ꓙꓵꓽ ꓗꓴꓸ ꓢꓰꓽ꓿ ꓶꓼ ꓓꓳ ꓫꓱꓹ ꓓꓳ ꓚ ꓢꓴ ꓔꓯ ꓟꓽ ꓝꓲ ꓩꓴ ꓠꓬ ꓮ ꓡꓲ ꓐꓰ ꓢꓲ ꓶꓼ ꓓꓳ ꓫꓱꓹ ꓓꓳ ꓚ ꓢꓰꓽ꓿ ꓖꓳ ꓡꓱ ꓐꓯꓳ ꓟꓽ ꓥ꓿ ꓬꓲ ꓪꓽ ꓔꓯ ꓟꓽ ꓔꓳꓹ ꓙ ꓠꓬ ꓮ ꓡꓲ ꓐꓰ ꓢꓲ ꓝꓲ ꓠ ꓢꓰꓽ꓿ ꓕꓱ ꓡꓱ ꓟꓬꓹ ꓫꓵꓽ ꓗꓪ ꓕꓱ ꓡꓱ ꓔ ꓓꓴ ꓟ ꓥꓳ꓿ ꓖꓳ ꓡꓱ ꓥ ꓟ ꓑꓶꓸ ꓓꓴ ꓣꓳ ꓠꓬ ꓕꓲ ꓣꓳ ꓕꓲ ꓑꓶꓸ ꓕꓲ ꓣꓳ ꓕꓲ ꓡꓯꓼ ꓥ ꓛꓵꓽ ꓔꓴ ꓡꓯꓽ ꓘꓳˍ ꓟ ꓗꓪ ꓐꓰ ꓢꓲˍ ꓡꓰ ꓪꓴ-ꓢ ꓶꓼ ꓓꓳ ꓫꓱꓹ ꓓꓳ ꓠꓬ ꓟꓲ ꓠꓯ ꓑꓶꓸ ꓗꓪ ꓛꓲ ꓚ ꓒꓬꓱ ꓓꓽ ꓟ ꓕꓳ ꓟ ꓥ ꓪ꓿ ꓖꓳ ꓡꓱ ꓥ ꓟ ꓑꓶꓸ ꓓꓴ ꓮ ꓡꓲ ꓕꓲ ꓣꓳ ꓥ ꓟꓲ ꓕꓲ ꓗꓪ ꓬꓲ ꓟꓶꓽ ꓗꓪ ꓠꓽ ꓠꓲ ꓕꓲ ꓗꓪ ꓡꓴꓽ ꓘꓹ 17 ꓕꓱ 7 ꓝꓲꓸ ꓗꓪ ꓡꓴꓽ ꓘꓹ 17 ꓕꓱ 7 ꓝꓲꓸ ꓗꓪ ꓕꓲ ꓕꓱ ꓵ ꓠꓲ 7 ꓝꓲꓸ 10 ꓝꓲꓸ ꓗꓪ ꓛꓲ ꓠꓴ ꓪꓽ ꓗꓪ ꓟ ꓮ ꓡꓲ ꓕꓲ ꓣꓳ ꓠꓬ ꓬꓲ ꓚꓳ ꓑꓸ ꓙꓳ ꓢꓲ ꓬꓲ ꓠꓬ ꓦ ꓟꓲ ꓟꓽ ꓥ ꓠꓬ ꓮ ꓣꓳ ꓡꓳꓸ ꓔꓬ ꓢꓲ ꓬꓲ ꓠꓬ ꓦ ꓟꓲ ꓗꓪ ꓐꓰ ꓬꓲꓼ ꓡ ꓕꓯ ꓬꓲ ꓔꓯ ꓮꓸ ꓟꓲ ꓗꓳ ꓢꓲ ꓜꓽ ꓜꓽ ꓡꓯ ꓐꓰ ꓐꓯ ꓖꓶˍ ꓥꓳ ꓪ꓿ ꓬꓲ ꓠꓽ ꓬꓲ ꓚꓳ ꓑꓸ ꓔꓯ ꓙꓽ ꓧꓶꓹ ꓧꓶ ꓢꓲ ꓥꓪ ꓔꓯ ꓟꓶꓼ ꓘꓶꓽ ꓜꓽ ꓫꓬꓹ ꓖꓶ ꓜꓽ ꓡꓯ꓾ ꓥꓪ ꓜꓽ ꓐꓳ ꓡꓰ ꓗꓸ ꓠꓯꓸ ꓢꓲˍ ꓡꓰ ꓠꓴ ꓜꓽ ꓓꓳ ꓛꓵˍ ꓡꓳ ꓐꓯˍ ꓥꓳ ꓟꓽ ꓥ ꓡ꓿ ꓚꓳ ꓑꓸ ꓠꓬ ꓬꓲ ꓢꓲ ꓒꓽ ꓡꓰ ꓝꓲ ꓔ ꓟ ꓟꓬꓱꓽ ꓮꓽ ꓙꓵ ꓬꓲꓻ ꓓꓳ ꓡꓰˍ ꓕꓯ ꓬꓲ ꓢꓲ ꓒꓽ ꓠꓬ ꓬꓲ ꓔꓯ ꓫꓸ ꓟꓴ ꓐꓯˍ ꓥꓳ ꓪ꓿ ꓖꓳ ꓟ ꓡꓰ ꓐꓰ ꓠꓴ ꓪꓽ ꓔꓯ ꓝꓲ ꓔ ꓟ ꓮꓽ ꓙꓵ ꓬꓲꓻ ꓓꓳ ꓡꓰˍ ꓕꓯ ꓠꓴ ꓪꓽ ꓠꓽ ꓥꓪ ꓠꓴꓽ ꓠꓬ ꓟꓽ ꓒꓵꓽˍ ꓟ ꓚꓳ ꓑꓸ ꓐꓴ ꓥ ꓡꓳ꓿ ꓥꓪ ꓠꓴꓽ ꓬꓰˍ ꓟ ꓠꓬ ꓬꓰ ꓒꓬꓸ ꓟ ꓥ ꓡꓳ꓾ ꓬꓰ ꓙꓲꓽ ꓙꓳˍ ꓟ ꓥ ꓡꓳ꓿ ꓓꓵꓽ ꓙꓽ ꓠ ꓔ ꓥ ꓙꓳ꓿ ꓠꓬꓲꓸ ꓟꓲꓽ ꓪꓴ-ꓢ ꓦ ꓓꓯꓹ ꓠꓬ ꓶꓼ ꓓꓳ ꓫꓱꓹ ꓓꓳ ꓟꓲꓽ ꓗꓪ ꓢꓯꓼ ꓕꓴˍ ꓡꓳ꓾ ꓢꓯꓼ ꓩꓴˍ ꓡꓳ ꓐꓯ ꓓꓴ ꓕꓱ ꓟ ꓠꓬ ꓬꓰ-ꓢꓴ ꓡꓰ ꓬꓳ-ꓦ 9 ꓕꓱ 4 ꓝꓲ ꓗꓪ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓲꓽ ꓣꓳ ꓬꓰ ꓡꓯ꓿ ꓮꓽ ꓟ ꓟꓲ ꓟꓲꓽ ꓬꓰ ꓟꓽ ꓐ ꓡ ꓟ ꓢ ꓗꓪ ꓛꓲ ꓡ ꓥꓳ ꓙꓳ꓿ ꓖꓳ ꓕꓯ ꓕꓱ ꓗꓪ ꓚꓳ ꓑꓸ ꓔꓯ ꓥꓪ ꓗꓪ ꓡꓳꓸ ꓠꓬ ꓕꓯ ꓠꓯꓼ ꓠꓯꓼ ꓟꓶ ꓕꓲ ꓑ ꓶꓼ ꓡꓶꓽ ꓡ ꓗꓪ ꓙꓳ ꓦ ꓟꓬ ꓖꓰ ꓓꓴ ꓟ ꓦꓯꓸ ꓟꓶ ꓘꓶꓽ ꓶꓼ ꓡꓶꓽ ꓢꓲ ꓡꓽ ꓡ ꓡꓽ ꓡꓽ ꓡ ꓡꓰ ꓠꓴ ꓜꓻ ꓚ ꓐꓴ ꓞꓲ ꓟ ꓠꓲꓽ ꓞ ꓖꓪ ꓜꓻ ꓚ ꓡꓯ ꓥ ꓜꓻ ꓦꓲ ꓟꓶ ꓟꓽ ꓧꓪ ꓪ ꓐꓯ ꓪꓳ ꓙꓳ ꓦꓲ ꓘꓴ ꓡꓳ ꓑ ꓟ ꓠꓽ ꓬꓲ ꓢꓲ ꓒꓽ ꓟ ꓠꓽ ꓕꓵꓼ ꓙ ꓕꓵꓼ ꓬꓰˍ ꓟ ꓪꓴꓸ ꓡꓰ ꓗꓷ ꓥ ꓠꓴꓽ ꓠꓽ ꓬꓲ ꓠꓬꓲꓽ ꓟꓬ ꓜꓲ ꓡꓰꓳ ꓐꓯ ꓙꓳ ꓐꓯ ꓬꓲ ꓒꓬꓸ ꓟ ꓡꓰ ꓥ ꓙꓳ꓿ ꓔꓯ ꓥꓳꓽ ꓕꓱ ꓟ ꓠꓬ ꓠꓬꓲꓸ ꓟꓲ ꓠꓴ ꓪꓽ ꓐꓰ ꓥꓪ ꓣꓳꓽ ꓙꓵꓽ ꓢꓴ ꓠꓬ ꓤ ꓠꓱ ꓔ ꓕꓽ ꓡꓰ ꓪꓴ-ꓢ ꓠꓲꓹ ꓡꓶꓽ ꓠꓯꓸꓼ ꓗꓪ ꓛꓳ ꓔꓬ ꓟ ꓪꓴ-ꓢ ꓟꓲꓽ ꓗꓪ ꓢꓯꓼ ꓕꓵꓼ ꓔꓬ ꓟ ꓣꓳ ꓤ ꓠꓱ ꓔ ꓕꓽ ꓡꓰ ꓮꓽ ꓡꓳ ꓒꓴ ꓗꓷ ꓓꓴ ꓕꓯ ꓠꓯ ꓕꓲ ꓑꓯ ꓥ ꓐꓬ ꓤ ꓗꓷ ꓗꓽ ꓔ ꓓꓴ ꓟ ꓠꓱ ꓟꓽ ꓠꓱ ꓕꓽ ꓥ ꓥ ꓠꓴ ꓤ ꓠꓱ ꓔ ꓕꓽ ꓕꓲ ꓠꓽ ꓟ ꓗꓪ ꓕꓲ ꓣꓳ ꓥ ꓐꓬ ꓥ ꓐꓬ ꓪꓴꓸ ꓟꓽ ꓡꓰ ꓗꓷ ꓟꓽ ꓘꓴ꓿ ꓪꓴꓸ ꓠꓬꓲ ꓗꓷ ꓧꓪ ꓓꓴ ꓠꓬꓲꓸ ꓟꓲ ꓕꓲ ꓜꓶ ꓡꓱꓸꓼ ꓗꓷ ꓧꓪ ꓕꓽ ꓣꓳ ꓠꓽ ꓟꓬ ꓒꓯꓼ ꓗꓷ ꓦꓴ ꓫꓵꓽ ꓠꓽ ꓚꓲꓸ ꓟꓽ ꓟꓶ ꓟ ꓖꓳ ꓖꓶ ꓪꓴ-ꓢ ꓬꓲ ꓕꓳ ꓐꓳ ꓚꓲꓸ ꓓꓴ ꓗꓪ ꓠꓽ ꓕꓲ ꓣꓳ ꓟ ꓠꓬ ꓕꓲ ꓕꓲ ꓠꓬꓲ ꓟ ꓗꓪ ꓕꓲ ꓠꓬ ꓒꓯꓼ ꓕꓲ ꓠꓬ ꓒꓯꓼ ꓐꓯˍ ꓟ ꓮꓽ ꓙꓵ ꓡꓱꓸꓼ ꓠꓬ ꓪꓴ-ꓢ ꓡꓰ ꓐꓳ ꓚꓲꓸ ꓦ ꓪ꓿ ꓕꓲ ꓜꓶ ꓠꓸ ꓧꓪ ꓕꓽ ꓠꓽ ꓕꓲ ꓫꓵꓽ ꓟꓽ ꓥ꓾ ꓕꓲ ꓫꓵꓽ ꓠꓯꓼ ꓮ ꓡꓲ ꓖꓶ ꓠꓬꓲ ꓗꓪ ꓒꓬꓱꓼ ꓔꓬ ꓥꓳ ꓟ ꓥ꓿ ꓙꓲˍ ꓟ ꓟꓲꓽ ꓬꓰˍ ꓟ ꓚꓵ ꓠꓬ ꓣꓳ ꓕꓲ ꓜꓶ ꓡꓱꓸꓼ ꓬꓰˍ ꓟ ꓠꓬ ꓠꓬꓲ ꓗꓪ ꓢ ꓗꓪ ꓣꓳ ꓐꓱ ꓒꓬꓱꓼ ꓡ ꓓꓴ ꓟꓲ ꓠꓯ ꓗꓪˍ ꓟꓲ ꓶꓼ ꓤ ꓫꓱꓹ ꓤ ꓟꓶ ꓓꓴ ꓟꓲ ꓠꓯ ꓗꓪˍ ꓟꓲ ꓕꓲ ꓔꓱꓹ ꓡ ꓢꓲ ꓥꓳ꓿ ꓖꓳ ꓡꓱ ꓥ ꓟꓲ ꓟꓴꓽ ꓗꓪ ꓕꓯꓽ ꓢꓲ ꓗꓪ ꓛꓲˍ ꓕꓯ ꓣꓳ ꓐꓱ ꓢꓲ ꓒꓽ ꓡꓰ ꓙꓽ ꓖꓶ ꓔ ꓟ ꓖꓳ ꓡꓱ ꓥ ꓟ ꓑꓶꓸ ꓓꓴ ꓣꓳ ꓠꓬ ꓬꓲ ꓠꓯꓼ ꓦ ꓡꓱ ꓢꓲ ꓠꓲ ꓦ ꓡꓱ ꓡ ꓗꓸ ꓠꓯꓸ ꓟꓽ ꓒꓳꓹ ꓬꓲꓼ ꓙꓰ ꓙꓰ ꓕꓲ ꓜꓶꓻ ꓡꓱꓸꓼ ꓫꓬꓹ ꓗꓪ ꓛꓲ ꓟꓲꓽ ꓬꓲꓻ ꓢꓯꓼ ꓕꓵꓼ ꓢꓴ ꓣꓳ ꓟ ꓠꓽ ꓡꓯꓼ ꓫꓴ ꓠꓽ ꓠꓯ ꓮ ꓡꓲ ꓐꓯ ꓖꓶ ꓠꓲ ꓟꓳꓻ ꓓꓳ ꓢ ꓟꓽ ꓡꓲ ꓟꓽ ꓟꓽ ꓞꓲ ꓞꓲ ꓠꓲ ꓙꓳˍ ꓐꓷˍ ꓥꓳ ꓐꓯ ꓓꓴ ꓕꓲ ꓡꓰ ꓥꓳ ꓡꓳꓸ ꓓꓴ ꓙꓳˍ꓿ ꓖꓳ ꓡꓱ ꓥ ꓟꓲ ꓪꓴꓸ ꓗꓪ ꓡꓯꓼ ꓫꓴ ꓔꓯ ꓟꓳꓸ ꓐꓯ ꓕꓽ ꓖꓶ ꓠꓲ ꓱꓽ ꓠꓱꓽ ꓥꓳ ꓐꓯ ꓠꓲ ꓪꓴꓸ ꓟ ꓓꓰꓽ ꓡꓲ ꓔꓲ ꓗ ꓬꓰ ꓢꓲ ꓥ ꓛꓬꓻ ꓬꓰ ꓢꓲ ꓥ ꓠꓲꓹ ꓘꓪ ꓟꓽ ꓫꓵˍ ꓥꓳ ꓐꓯ ꓖꓶ ꓛꓬꓻ ꓬꓰ ꓢꓲ ꓥ꓿ ꓖꓳ ꓡꓱ ꓟꓽ ꓗꓷ ꓡꓰ ꓠꓽ ꓟ ꓐꓱ ꓟ ꓠꓽ ꓠꓲ ꓣꓳ ꓠꓬ ꓶꓼ ꓓꓳ ꓫꓱꓹ ꓓꓳ ꓟꓲꓽ ꓗꓪ ꓣꓳ ꓪꓴꓽ ꓙ ꓔ ꓙ ꓡꓯꓽ ꓘꓳˍ ꓟ ꓗꓪ ꓢꓯꓼ ꓕꓵꓼ ꓢꓯꓼ ꓩꓴˍ ꓟ ꓗꓪ ꓥ ꓟꓲ ꓕꓱ ꓟ ꓠꓽ ꓪꓴ-ꓢ ꓦ ꓔꓬ ꓕꓽ ꓢꓲ ꓬꓰ ꓐ ꓡ꓿ ꓪꓴ-ꓢ ꓦ ꓟꓽ ꓔꓬ ꓠꓬ ꓮꓸ ꓫꓵˍ ꓟꓲ ꓙꓲˍ ꓟ ꓟꓲꓽ ꓠꓯꓸꓼ ꓗꓪ ꓢꓯꓼ ꓕꓵꓼ ꓟꓽ ꓐ ꓡ꓿ ꓔꓯ ꓔꓳ ꓖꓳ ꓐꓯ ꓓꓴ ꓟ ꓕꓱ ꓡꓱ ꓓꓵꓽ ꓙ꓿ ꓖꓳ ꓡꓱ ꓥ ꓟ ꓑꓶꓸ ꓓꓴ ꓠꓬꓲꓸ ꓟꓲ ꓙ ꓡꓯꓽ ꓘꓳˍ ꓟ ꓕꓱ ꓟ ꓠꓽ ꓢꓲꓽ ꓫꓬ ꓟ ꓓꓯꓹ ꓟ ꓗꓸ ꓚꓵ ꓥ ꓪ꓿ ꓢꓲꓽ ꓫꓬ ꓟ ꓓꓯꓹ ꓤ ꓢꓲ ꓟꓴꓽ ꓗꓪ ꓦꓲ ꓗꓪ ꓛꓲ ꓓ ꓥ ꓡꓴꓽ ꓖꓶ ꓖꓸ ꓡ ꓟꓵꓽ ꓗꓪ ꓙꓰ ꓓꓴ ꓬꓹ ꓕꓽ ꓥ ꓡꓴꓽ ꓕꓲ ꓜꓴ ꓟ ꓞꓲ ꓣꓳ ꓟ ꓟꓲ ꓫꓵꓻ ꓟꓲ ꓔ ꓒ ꓢꓲ ꓐꓳ ꓟ ꓗꓷ ꓫꓸ ꓪ꓿ ꓙꓱ ꓡꓯꓸ ꓟꓽ ꓟ ꓖꓼ ꓙꓵ ꓪꓴꓻ ꓦ ꓖꓴ ꓪ꓿ ꓪꓰ ꓤ ꓟ ꓡ ꓟꓽ ꓛꓲ ꓡꓳ ꓟ꓿ ꓪꓰ ꓤ ꓟ ꓡ ꓞꓰꓼ ꓤ ꓕꓲ ꓣꓳ꓾ ꓞꓰꓼ ꓤ ꓕꓲ ꓣꓳ꓾ ꓫꓸ ꓠꓯ ꓔꓴ ꓓꓴ ꓣꓳ ꓐꓯ ꓕꓽ ꓢꓲ ꓠꓲ ꓪꓰ ꓤ ꓟ ꓙꓰ ꓓꓻ ꓡ ꓓꓻ ꓐꓯ ꓓꓴ ꓪꓰ ꓤ ꓟ ꓛꓲ ꓚꓳ ꓡ ꓕꓲ ꓣꓳ ꓟ ꓔꓯ ꓧꓪ ꓮ ꓡ ꓔꓲ ꓞꓰꓼ ꓥꓳ꓿ ꓠꓬꓲꓸ ꓟꓲ ꓠꓴ ꓐꓰ ꓥꓪ ꓢꓲꓽ ꓫꓬ ꓟ ꓓꓯꓹ ꓕꓯꓽ ꓢꓲ ꓡꓰ ꓟꓴꓽ ꓗꓪ ꓦꓲ ꓗꓪ ꓙꓰ ꓠꓹ ꓟ ꓒ ꓢꓲ ꓐꓳ ꓟ ꓠꓽ ꓙꓳ ꓓꓴ ꓟ ꓥꓳ꓿ ꓖꓳ ꓡꓱ ꓗꓪ ꓟꓲ ꓠꓴ ꓪꓰ ꓤ ꓟ ꓛꓲ ꓡ ꓠꓴ ꓙꓰ ꓠꓹ ꓔ꓾ ꓥꓪ ꓪꓰ ꓤ ꓟ ꓛꓲ ꓡ ꓥꓪ ꓙꓰ ꓠꓹ ꓔ꓿ ꓕꓲ ꓡꓯꓼ ꓥꓳ ꓡꓯ꓿ ꓪꓰ ꓤ ꓠꓬ ꓖꓪ ꓕꓲ ꓓꓶꓽ ꓓꓰꓽ ꓦ ꓗꓪ ꓟꓲ ꓞꓯꓼ ꓡꓯꓼ ꓕꓲ ꓣꓳ ꓞꓯꓼ ꓡꓯꓼ ꓕꓲ ꓣꓳ ꓛꓲ ꓡ ꓟ ꓡꓰ ꓐꓰ ꓮ ꓟꓶ ꓠꓬꓲꓸ ꓟꓲ ꓣꓳ ꓞꓳ ꓟꓳꓽ ꓟꓳꓽ ꓡ ꓢꓴ ꓐꓴ ꓥ ꓟꓲ ꓣꓳ ꓥ ꓟꓲ ꓞꓯꓼ ꓡꓯꓼ ꓕꓲ ꓣꓳ ꓞꓯꓼ ꓡꓯꓼ ꓕꓲ ꓣꓳ ꓪꓴꓸ ꓡꓰ ꓣꓳ ꓪꓰ ꓤ ꓟ ꓮ ꓟꓶ ꓠꓯ ꓡꓯꓼ ꓗꓸ ꓘꓶꓽ ꓟ ꓒꓴ ꓦꓳ ꓐꓯ ꓕꓽ ꓔꓶ ꓠ ꓔꓳ꓿ ꓪꓴꓸ ꓡꓰ ꓑ ꓔꓶ ꓠ ꓗ ꓡ ꓕꓽ ꓢꓲ ꓠꓽ ꓠꓬ ꓒꓴ ꓠꓬ ꓒꓴ ꓠꓬ ꓐꓲ ꓶ ꓡꓶꓽ ꓶ ꓡꓶꓽ ꓗ ꓡ ꓕꓽ ꓢꓲ ꓠꓽ ꓠꓴ ꓫꓵꓽ ꓬꓰ ꓢ ꓐꓯ ꓠꓴ ꓙꓽ ꓖꓴ ꓠꓬ ꓟꓬ ꓕꓳ ꓙꓽ ꓖꓴ ꓥꓳ ꓡꓯ꓿ ꓮ ꓡꓲ ꓬꓰ ꓟ ꓠꓹ ꓟ ꓠꓲꓹ ꓟ ꓢ ꓓꓴ ꓟ ꓙꓳ ꓟ ꓪꓴꓸ ꓡꓰ ꓗꓷ ꓠꓯ ꓢꓯꓸ ꓔꓬ ꓕꓯ ꓮ ꓔꓲꓸ ꓤ ꓔꓲ ꓙꓽ ꓖꓶ ꓦ ꓕꓽ ꓔꓲ ꓠꓽ ꓠꓲ ꓮꓽ ꓘꓶꓸ ꓟꓽ ꓐꓯ ꓖꓶ ꓠꓲ ꓕꓲ ꓠꓶꓸ ꓤ ꓔꓲ ꓥ ꓖꓶ ꓠꓲ ꓙꓲˍ ꓟ ꓟꓲ ꓔꓲ ꓬꓲ ꓦ ꓗꓪ ꓛꓲ ꓥ ꓐꓹ ꓐ ꓪꓴ-ꓢ ꓠꓲꓹ ꓟ ꓤ ꓢ ꓢ ꓔꓲ ꓠꓲ ꓢꓯꓼ ꓟꓬ ꓖꓶ ꓞꓷꓹ ꓕꓲ ꓗ ꓔꓲ ꓮꓽ ꓐꓶˍ ꓥꓳ꓿ ꓖꓳ ꓡꓱ ꓥ ꓟꓲ ꓢꓯꓸ ꓔ ꓕꓽ ꓧꓪꓸ ꓔ ꓕꓽ ꓗꓷ ꓡꓯꓼ ꓟꓶ ꓗꓷ ꓡꓯꓼ ꓬꓰ ꓚꓳ ꓚꓳ ꓢꓲ ꓠꓲ ꓪꓴ-ꓢ ꓛꓱꓽ ꓟ ꓗꓪ ꓟꓽ ꓢꓯꓼ ꓕꓵꓼ ꓢꓲ ꓬꓲ ꓟꓶꓽ ꓡꓳꓹ ꓬꓰ ꓕꓽ ꓢꓲ ꓠꓲ ꓥꓳꓽ ꓡꓰ ꓠꓬ ꓐꓲ ꓟꓽ ꓓꓳ ꓡ ꓐꓯ ꓥꓳꓽ ꓟ ꓒꓬꓱꓼ ꓡ ꓥ꓿ ꓖꓳ ꓡꓱ ꓥ ꓟ ꓑꓶꓸ ꓓꓴ ꓪꓴ-ꓢ ꓦ ꓔꓬ ꓠꓹ ꓟ ꓠꓬ ꓮꓽ ꓘꓶꓸ ꓣꓳ ꓚ ꓪꓴ-ꓢ ꓬꓲ ꓢꓲꓽ ꓫꓬ ꓟ ꓦ ꓔꓳꓹ ꓠꓷꓼ ꓓꓴ ꓪꓴꓸ ꓠꓬꓲ ꓢꓲ ꓡꓰ ꓪꓴ-ꓢ ꓗꓴꓷꓼ ꓗꓪ ꓓꓵꓽ ꓡꓰ ꓓ꓿ ꓖꓳ ꓡꓱ ꓥ ꓟ ꓑꓶꓸ ꓓꓴ ꓣꓳ ꓠꓯꓸꓼ ꓗꓪ ꓕꓯ ꓥ ꓟꓲ ꓪꓴ-ꓢ ꓦ ꓔꓯ ꓠꓲꓹ ꓟ ꓟꓽ ꓫꓸ ꓡꓰ ꓝꓲ ꓠꓹ ꓟ ꓮꓽ ꓢꓳꓸ ꓣꓳ ꓥꓪꓽ ꓘꓶꓽ ꓛꓳꓼ ꓘꓶꓽ ꓫꓵꓽ ꓘꓶꓽ ꓐꓯ ꓗꓷ ꓟ ꓡꓰ ꓐꓰ ꓪꓴ-ꓢ ꓐꓯ ꓘꓶꓽ ꓔꓯ ꓮ ꓕꓯꓽ ꓟꓲ ꓫꓳꓹ ꓞꓹ ꓝꓲ ꓙꓲ ꓖꓴ ꓙꓳˍ ꓟ ꓡ ꓞꓳ ꓔꓯ ꓪꓴꓽ ꓡ ꓚꓱꓹˍ ꓡꓰ ꓫꓸ ꓕꓱ ꓡꓯ ꓦ ꓗꓪ ꓬꓲ ꓢꓶꓽ ꓓꓱꓼ ꓠꓲꓹ ꓡꓶꓸ ꓙꓰ ꓡꓯ ꓙ ꓣꓳꓽ ꓠꓲꓹ ꓟ ꓕꓯꓼ ꓟꓲ ꓙꓳ ꓝꓲ ꓢꓯꓼ ꓡꓯꓽ ꓧꓳˍ ꓟ ꓟ ꓖ ꓖꓶ ꓡꓯꓽ ꓧꓳˍ ꓟ ꓕꓽ ꓙꓳ ꓝꓲ ꓠꓵꓻ ꓠꓲꓹ ꓟꓳꓸ ꓖꓶ ꓡꓯꓽ ꓧꓳˍ ꓟ ꓗꓪ ꓪ ꓜꓲ ꓢꓯꓼ ꓙꓳ ꓡ ꓝꓲ ꓐꓯ ꓢꓲ ꓠꓲ ꓢꓯꓼ ꓖꓶˍ ꓟ ꓟꓸ ꓟꓲ ꓕꓱ ꓗꓪ ꓥ ꓪ꓿ ꓟꓸ ꓟꓲ ꓐꓰ ꓶ ꓕꓲ ꓗꓪ ꓚꓳ ꓪꓽ ꓘꓴˍ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓳ꓾ ꓠꓴ ꓢꓲꓽ ꓫꓬ ꓟ ꓦ ꓥꓪ ꓠꓴꓽ ꓠꓲꓹ ꓟ ꓠꓯꓸꓼ ꓗꓪ ꓓꓰꓽ ꓜꓰꓼ ꓟ ꓟꓽ ꓠꓬꓲꓸ ꓦ ꓥꓳ ꓐꓯ ꓥꓳ ꓐꓯ ꓠꓽ ꓠꓲ ꓗꓷ ꓮ ꓡꓲ ꓥ ꓟꓲ ꓠꓴ ꓗꓴꓷꓼ ꓗꓪ ꓠꓽ ꓓꓵꓽ ꓖꓰ ꓟꓽ ꓠ꓿ ꓖꓳ ꓡꓱ ꓥ ꓟ ꓑꓶꓸ ꓓꓴ ꓠꓬꓲꓸ ꓟꓲ ꓥꓪ ꓠꓴꓽ ꓙꓻ ꓡꓯꓽ ꓘꓳ ꓗꓷ ꓟ ꓢꓲꓽ ꓫꓬ ꓟ ꓔꓳꓹ ꓠꓷꓼ ꓓꓴ ꓕꓱ ꓟ ꓔꓳꓹ ꓠꓷꓼ ꓓꓴ ꓙꓳˍ ꓟ ꓗꓸ ꓚꓵ ꓕꓱ ꓟ ꓔꓯ ꓙꓻ ꓡꓯꓽ ꓘꓳ ꓗꓷ ꓕꓯ ꓕꓲ ꓫꓵꓽ ꓡꓰ ꓕꓲ ꓫꓵꓽ ꓥꓪ ꓠꓴꓽ ꓧꓪꓸ ꓛꓲꓽ ꓠ ꓔ ꓟ ꓠꓴ ꓐꓯ ꓘꓶꓽ ꓑ ꓙꓽ ꓟꓶ ꓡꓰˍ ꓟ ꓗꓪˍ ꓟꓲ ꓧꓪꓸ ꓛꓲ ꓐ ꓡ ꓝꓲ꓾ ꓡꓯꓼ ꓫꓵ ꓠꓲꓹ ꓒꓵꓽ ꓠꓲꓹ ꓡꓱ ꓐ ꓡ ꓝꓲ꓾ ꓦ ꓗꓪ ꓢꓯꓼ ꓙꓳ ꓡ ꓝꓲ꓾ ꓠꓬꓲꓸ ꓟꓲ ꓕꓱ ꓕꓲ ꓙꓵꓹ ꓗꓪ ꓠ ꓠꓹ ꓗꓷ ꓟ ꓮꓽ ꓔꓳ ꓬꓲ ꓖꓳꓽ ꓕꓽ ꓗꓷ ꓡꓰ ꓝꓲ꓾ ꓕꓲ ꓘꓶꓽ ꓘꓶꓽ ꓟꓲ ꓡꓰ ꓗꓷ ꓥ ꓟꓲ ꓠꓴ ꓢꓲꓽ ꓫꓬ ꓟ ꓦ ꓡꓰ ꓥꓪ ꓠꓴꓽ ꓔꓯ ꓚꓵꓸ ꓟꓶ ꓡ ꓢꓲ ꓠꓲ ꓥꓪ ꓠꓴꓽ ꓬꓰ ꓠ ꓔ ꓟ ꓟꓲꓽ ꓗꓪ ꓡꓯꓼ ꓕꓲ ꓬꓰ ꓙꓰ ꓐ ꓡ ꓝꓲ꓿ ꓟꓸ ꓟꓲ ꓟꓽ ꓟꓲ ꓡꓰ ꓠꓹ ꓟ ꓬꓰ-ꓢꓴ ꓟꓲ ꓗꓪ ꓐꓰ ꓔꓬ ꓥꓳ ꓕꓱ ꓡꓱ ꓒꓬꓱꓼ ꓡ ꓝꓲ꓿